ꓮ ꓟꓶ ꓟꓽ ꓛꓳꓽ ꓟꓽ ꓓ ꓟ ꓔꓲ ꓙꓳˍ ꓬꓲ ꓥ꓿ ꓓ-ꓪꓴ ꓠꓬ ꓪꓴꓽ ꓣꓳ ꓪꓴ-ꓢ ꓐꓯ ꓘꓶ ꓟ ꓗꓸ ꓓꓯ ꓪꓵ ꓡꓯ꓿ ꓥꓳꓽ ꓙꓱ ꓕꓳ ꓶ 3 ꓕꓱ 9 ꓝꓲ 10 ꓝꓲ꓿ ꓠꓴ ꓐꓳ ꓖꓶ ꓡꓰ ꓬꓲꓻ ꓧꓪꓽ ꓔꓯ ꓟꓲꓽ ꓙ꓾ ꓬꓲ ꓪꓴꓸ ꓟꓲ ꓡ ꓟ ꓤ ꓪꓴ ꓓꓳ ꓬꓲ ꓔꓯ ꓔꓲ ꓖꓶ꓿ ꓖꓳ ꓡꓱ ꓠꓬꓲ ꓠꓴ ꓤ ꓗ ꓗꓪ ꓤ ꓖꓴ ꓟꓽ ꓓ ꓐꓲ ꓡꓰˍ ꓥꓳ꓿ ꓠꓴ ꓬꓲꓻ ꓪꓴꓻ ꓗꓪ ꓛꓱꓼ ꓡꓱꓼ ꓙꓵꓻ ꓫꓵꓼ ꓐꓲ ꓡꓰˍ ꓥꓳ꓿ ꓠꓴ ꓐꓳ ꓶ ꓐꓯˍ ꓟꓽ ꓥ꓿ ꓠꓴ ꓐꓳ ꓶ꓾ ꓠꓴ ꓐꓳ ꓶ ꓕꓱ ꓟ ꓔꓯ ꓡꓰ ꓬꓰ ꓐꓯˍ꓾ ꓬꓲꓻ ꓧꓳꓽ ꓧꓪꓽ ꓔꓯ ꓣꓱꓽ ꓙ ꓕꓱ ꓡꓱ ꓐꓯˍ꓿ ꓗꓷ ꓡ ꓕꓱ ꓟ ꓔꓯ ꓟꓳꓸ ꓗꓪ ꓡꓰ ꓫꓵꓽ ꓔꓯ ꓓꓵꓽ ꓙꓽ ꓠꓬꓲ ꓫꓵˍ ꓐꓯ ꓕꓯ ꓠꓬ ꓕꓲ ꓣꓳ ꓙꓳˍ ꓟ ꓣꓳ ꓐꓳ ꓶ ꓒꓴ ꓤ ꓫꓵꓻ ꓤ ꓡꓰ ꓟꓽ ꓐꓯ ꓮꓸ ꓫꓵ ꓔꓯ ꓟꓳꓸ ꓥ ꓟꓲ ꓣꓳ ꓢꓪꓸ ꓒꓶꓽ ꓓꓶꓽ ꓥ꓿ ꓪꓴ-ꓢ ꓐꓱ ꓶ ꓮ ꓡꓲ ꓘꓶꓻ ꓙꓲ ꓖꓴ ꓙꓳ ꓠꓹ ꓟ ꓢꓪꓸ ꓒꓽ ꓓꓶꓽ ꓕꓯ ꓐꓯˍ ꓥ꓿ ꓢꓴ ꓐꓳ ꓶ ꓔꓯ ꓐꓯˍ꓾ ꓮꓽ ꓟ ꓐꓳ ꓶ ꓐꓯˍ꓾ ꓣꓳ ꓔꓯꓸ ꓟ ꓢꓴ ꓚꓬ ꓞꓹ ꓪ ꓢꓲ ꓗꓷ ꓓꓵꓽ ꓙꓽ ꓟꓽ ꓛꓵ꓿ ꓣꓳ ꓚꓬ ꓞꓹ ꓗꓪ ꓧꓶꓸ ꓕꓯ ꓪꓴꓸ ꓔꓴ꓿ ꓮꓽ ꓟꓲ ꓠꓬ ꓟꓸ ꓒ ꓪꓴ ꓠꓬ ꓘꓴ ꓶ ꓞꓳ ꓗꓪ ꓙꓳˍ ꓟ ꓡꓰ ꓣꓱꓽ ꓐꓯˍ ꓟ ꓐꓯ ꓡꓳ꓿ ꓮ ꓟꓶ ꓣꓳ ꓔꓯꓸ ꓟ꓾ ꓣꓳ ꓔꓯꓸ ꓟ꓾ ꓣꓳ ꓖꓳ ꓓꓱ꓾ ꓣꓳ ꓐꓳ ꓶ꓾ ꓣꓳ ꓚꓳ ꓬꓲ ꓕꓲ ꓟ ꓪꓴ-ꓢ ꓐꓱ ꓶ ꓧꓹ ꓔꓶ ꓡꓰˍ ꓟ꓾ ꓜꓳꓽ ꓔꓶ ꓡꓰˍ ꓟ ꓚꓳ ꓬꓲ ꓓꓶ ꓕꓲ ꓫꓵꓽ ꓚꓳ ꓬꓲ ꓠꓴ ꓪꓽ ꓐꓯ ꓤ ꓔꓴˍ ꓣꓳ ꓙꓳˍ ꓟ ꓔꓯ ꓙꓲ ꓖꓴ ꓙꓳ ꓔꓶꓽ ꓡꓰˍ ꓟ ꓚꓳ ꓬꓲ ꓓꓶ꓿ ꓮ ꓕꓯ ꓕꓲ ꓢ ꓫꓵꓽ ꓔꓶ ꓦꓲ ꓡꓲ ꓫꓵꓽ ꓙꓲ ꓖꓴ ꓙꓳ ꓡꓰ ꓝꓲ ꓐꓯˍ ꓟ ꓐꓯ ꓤ ꓔꓴˍ ꓠꓯ꓿ ꓮ ꓕꓯ ꓟ ꓠꓬ ꓫꓪ ꓡꓯ ꓦꓴ ꓟ ꓥ꓿ ꓖꓳ ꓡꓱ ꓥ ꓟꓲ ꓢ ꓫꓵꓽ ꓔꓶ ꓡꓲ ꓫꓵꓽ ꓙꓲ ꓖꓴ ꓙꓳ꓿ ꓣꓳ ꓐꓹ ꓐ ꓪꓴ-ꓢ ꓠꓬ ꓚꓰꓼ ꓢꓴ ꓪꓴ-ꓢ ꓥ ꓟꓽ ꓥ꓿ ꓬꓲ ꓚꓰꓼ ꓔ ꓟ ꓮꓽ ꓙꓵ ꓟꓽ ꓒꓬꓱꓼ ꓡ ꓕꓯ ꓡꓰ ꓬꓲ ꓠꓲꓹ ꓟ ꓗꓪ ꓙꓳˍ ꓟꓽ ꓙꓳ꓿ ꓬꓲ ꓪꓴꓸ ꓠꓬ ꓮ ꓡꓲ ꓗꓪ ꓓꓳˍ꓾ ꓚꓳ ꓬꓲ ꓘꓴꓽ ꓪ꓿ ꓚꓳ ꓬꓲ ꓕꓱ ꓟ ꓔꓯ ꓬꓲ ꓐꓯ ꓓꓳ ꓡ ꓕꓯ ꓒꓬꓱꓼ ꓡ ꓟꓽ ꓒꓬꓱꓼ ꓡ꓿ ꓒꓬꓱꓼ ꓡ ꓡꓳ꓿ ꓣꓳ ꓐꓹ ꓐ ꓪꓴ-ꓢ ꓕꓲ ꓥꓳ꓿ ꓣꓳ ꓔꓯ ꓚꓰꓼ ꓕꓯ ꓟꓲ ꓠꓯ ꓞꓳ ꓤ ꓔꓯ ꓚꓰꓼ ꓕꓯ ꓟꓲ ꓠꓯ ꓞꓳ ꓤ ꓔꓯ ꓚꓰꓼ ꓓꓳ ꓡꓰ ꓕꓯ ꓟꓲ ꓠꓯ ꓞꓳ ꓤ ꓔꓯ ꓮ ꓡꓲ ꓗꓪ ꓗꓷˍ ꓐꓯ꓿ ꓮ ꓡꓲ ꓗꓪ ꓗꓷˍ ꓐꓯ꓿ ꓬꓲ ꓓꓰꓽ ꓐꓱ ꓗꓷ ꓢꓲ ꓠꓲ ꓮꓸ ꓫꓵ ꓬꓰ ꓝꓲˍ ꓐꓯ꓿ ꓕꓲ ꓠꓬ ꓙꓵꓽ ꓝꓲˍ ꓓꓳ꓾ ꓠꓬꓲꓽ ꓠꓬ ꓮꓸ ꓫꓵ ꓬꓰ ꓝꓲˍ꓿ ꓕꓲ ꓐꓱ ꓠꓬ ꓡꓳꓸ ꓝꓲˍ ꓐꓯ꓿ ꓖꓳ ꓡꓱ ꓥ ꓟꓲ ꓟꓸ ꓟꓲ ꓡꓳꓸ ꓐꓯ ꓕꓲ ꓘꓶꓽ ꓟ ꓘꓶꓸ ꓠꓯꓸ ꓔ ꓟ ꓡꓳꓸ ꓐꓯˍ ꓟ ꓕꓱ ꓡꓱ ꓡꓳꓸ ꓦꓳ ꓟ ꓥ꓿ ꓕꓱ ꓟ ꓠꓬ ꓡꓳꓸ ꓥꓳ꓾ ꓕꓱ ꓟ ꓗꓷ ꓡꓳꓸ ꓥꓳ꓿ ꓖꓳ ꓡꓱ ꓥ ꓟꓲ ꓚꓵ ꓚꓵ ꓐꓯ ꓕꓯ ꓡꓳꓸ ꓐꓯ ꓕꓯ ꓠꓬ ꓬꓲ ꓟꓸ ꓟꓲ ꓡꓰ ꓙꓳˍ꓿ ꓗꓪꓽ ꓫꓵꓽ ꓟꓬꓽ ꓡ ꓚꓰ꓾ ꓐꓶꓹ ꓡ ꓚꓰ꓾ ꓧ ꓡ ꓚꓰ ꓕꓱ ꓟ ꓙꓵꓽ ꓡꓳꓸ ꓟ ꓐꓹ ꓟꓽ ꓐ꓿ ꓡꓳꓸ ꓟ ꓗꓪ ꓚꓬꓹ ꓟꓽ ꓚꓬ꓿ ꓖꓳ ꓟ ꓕꓲ ꓡꓯ ꓠꓲꓹ ꓟꓲ ꓪꓴ-ꓢ ꓣꓳ ꓔꓯ ꓕꓱ ꓡꓱ ꓗꓷ ꓡꓰ ꓝꓲ ꓠꓲꓹ ꓫꓵˍ ꓟꓽ ꓗꓷ ꓡꓰ ꓝꓲ ꓠꓲꓹ ꓫꓵˍ꓿ ꓣꓳ ꓔꓯ ꓡꓳꓸ ꓝꓲˍ ꓟꓽ ꓡꓳꓸ ꓝꓲˍ꓿ ꓣꓳ ꓠꓸ ꓕꓲ ꓟ ꓖꓴ ꓡꓰꓳ ꓡꓳꓸ ꓟ ꓖꓴ ꓡꓰꓳ꓿ ꓕꓱ ꓗꓪ ꓐꓯꓳ ꓡ ꓗ ꓥꓳ ꓙꓳ ꓕꓳ 3 ꓕꓱ 9 ꓝꓲ 10 ꓝꓲ ꓠꓴ ꓙꓳˍ ꓟ ꓐꓳ ꓶ ꓔꓯ ꓮ ꓡꓲ ꓬꓰ ꓐꓯˍ꓿ ꓪꓴ-ꓢ ꓐꓱ ꓶ ꓣꓱꓽ ꓙ꓿ ꓣꓱꓽ ꓙ ꓟ ꓡꓰ ꓕꓲ ꓧꓪꓹ ꓣꓱꓽ ꓙ ꓧ ꓔꓶ ꓡꓰ ꓠꓹ ꓟ ꓐꓱ ꓶ ꓣꓱꓽ ꓙ ꓚꓬꓹ ꓚꓬꓹ ꓧꓪꓹ ꓣꓱꓽ ꓙ꓿ ꓪꓴ-ꓢ ꓠꓬ ꓡꓯ ꓐꓯˍ ꓠꓲꓹ ꓟ ꓕꓲ ꓐꓶꓽ ꓗꓹ ꓢꓴ ꓔꓯ ꓪꓴ-ꓢ ꓧꓶꓽˍ ꓟꓽ ꓧꓶꓽ꓿ ꓪꓴ-ꓢ ꓠꓬ ꓠꓲꓹ ꓟ ꓒ ꓐꓲ ꓙꓳ ꓢꓴ꓿ ꓪꓴ-ꓢ ꓠꓬ ꓓ-ꓪꓵ ꓔꓯ ꓗꓹ ꓛꓲ ꓟ ꓫꓵꓽ ꓑꓳꓸ ꓓ ꓓ-ꓪꓵ ꓠꓬ ꓮꓽ ꓟ ꓠꓲꓹ ꓟ ꓙꓳˍ ꓐꓯˍ꓿ ꓪꓴ-ꓢ ꓠꓲꓹ ꓟ꓾ ꓪꓴ-ꓢ ꓬꓲ ꓚꓲ ꓛꓬ ꓠꓲꓹ ꓟ ꓙꓳˍ ꓡꓳ ꓐꓯˍ ꓥ꓿ ꓓ-ꓪꓵ ꓠꓬ ꓫꓵꓽ ꓬꓰ ꓧꓶ ꓔꓯ ꓟ ꓡꓳꓹ ꓔꓯ ꓟ ꓔꓲ ꓐꓯˍ ꓟ ꓙꓳˍ ꓟ ꓙꓳˍ꓿ ꓠꓲꓹ ꓟ ꓒ ꓐꓲ꓾ ꓠꓲꓹ ꓟ ꓙꓳ ꓙꓳ꓾ ꓠꓲꓹ ꓟ ꓐ ꓐ ꓕꓱ ꓡꓱ ꓙꓳˍ꓿ ꓮ ꓡꓳ ꓠꓴ ꓠꓬ ꓢꓪ ꓡꓰꓳ꓿ ꓜ ꓖꓴ ꓫꓱꓽ ꓧꓶ ꓟ ꓫꓵ ꓟ ꓫꓵˍ ꓪꓰ ꓡꓯ ꓪꓰ ꓡꓯ ꓮ ꓠꓬꓲ ꓟ ꓟꓳꓽ ꓠꓬꓲ ꓧꓳꓹ ꓢ ꓡꓯ ꓟ ꓫꓱ ꓣꓳ ꓟ ꓔꓳ ꓣꓳ ꓟ ꓔꓳ ꓕꓲ ꓐꓯˍ ꓟ ꓐꓯˍ꓿ ꓮ ꓡꓲ ꓬꓰ ꓔꓶ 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 ꓕꓲ ꓔ ꓟ ꓠꓬ ꓠꓬꓲ ꓟ ꓪꓴꓽ ꓓ ꓪꓴꓽ ꓓ ꓪꓴꓽ ꓓ꓿ ꓮ ꓡ ꓙꓬ ꓧꓶ ꓫꓬꓹ ꓦ ꓘꓴ ꓦ ꓟꓴ ꓘꓴ ꓓ ꓐꓯ ꓡꓰ ꓗ ꓠꓬꓲ ꓟ ꓪꓴꓽ ꓕꓲ ꓟ ꓮ ꓥꓪ ꓐꓳ ꓡꓰ ꓢ ꓕꓲ ꓟ ꓗꓪ ꓫꓵ ꓚꓬ ꓐꓯ ꓠꓴ ꓗꓪ ꓫꓵ ꓑꓶꓸ ꓖꓶ ꓗꓪ ꓫꓬ꓿ ꓮ ꓥꓪ ꓟꓬꓽ ꓙꓵ ꓠꓯꓸ ꓡꓯꓼ ꓙꓱ ꓡꓯꓼ ꓙꓱ ꓑꓶꓸ꓿ ꓬꓲ ꓫꓬꓹ ꓦ ꓟꓽ ꓘꓴ ꓫꓵ ꓠꓴ ꓡꓰ ꓡꓯꓼ ꓙꓱ ꓑꓶꓸ꓿ ꓖꓳ ꓡꓱ ꓥ ꓟꓬꓽ ꓫꓵ ꓬꓰ ꓗꓷ ꓔꓯ ꓔꓯ ꓬꓰ ꓢꓴ ꓔꓯ ꓠꓲꓹ ꓟ ꓪꓴꓽ ꓟꓽ ꓪꓴꓽ꓾ ꓠꓲꓹ ꓟ ꓪꓴꓽ ꓡꓳ ꓥ꓿ ꓖꓳ ꓟ ꓕꓲ ꓡꓯ ꓪꓴ-ꓢ ꓠꓬ ꓣꓳ ꓔꓯ ꓡꓰ ꓐꓯ꓾ ꓪꓴ-ꓢ ꓔꓯ ꓣꓱꓽ ꓙ ꓕꓲ ꓐꓯ ꓕꓯ ꓠꓬ ꓣꓳ ꓔꓯ ꓔꓯ ꓕꓲ ꓕꓱ ꓢ ꓫꓵꓽ ꓔꓶ ꓡꓲ ꓫꓵꓽ ꓙꓲ ꓖꓴ ꓙꓳ ꓝꓲ ꓐꓯ ꓕꓯ ꓕꓱ ꓟ ꓠꓬ ꓣꓳ ꓮ ꓡꓲ ꓕꓯ ꓥ ꓟꓲ ꓣꓳ ꓠꓲꓹ ꓟ ꓣꓳ ꓠꓶꓸ ꓕꓱ ꓟ ꓙꓲ ꓖꓴ ꓙꓳˍ ꓟ ꓟꓬꓱꓽ ꓕꓱ ꓟ ꓢꓯꓼ ꓕꓵꓼ ꓠ ꓔ ꓐꓯ ꓠꓲꓹ ꓫꓵˍ꓿ ꓮ ꓟꓶ ꓣꓳ ꓡꓰ ꓢꓴ ꓐꓴ ꓠꓬ ꓟꓬꓽ ꓠꓬꓲ ꓠꓬ ꓒꓶꓸ ꓛꓶꓻ ꓓꓰꓳ ꓔꓶ ꓢꓴ ꓥ ꓟꓽ ꓥ꓿ ꓡꓽ ꓢꓪ ꓔꓶ ꓐꓯ ꓡꓽ ꓢꓪ ꓡꓰ ꓧꓳꓽ ꓡꓰ ꓐꓯ ꓧꓳꓽ ꓡꓰ ꓟꓽ ꓧꓳꓽ ꓡꓰ ꓕꓲ ꓘꓳꓼ ꓟꓯ ꓢꓪ ꓡꓰ ꓥꓪ ꓥꓪ ꓑꓶꓸ ꓓꓴ ꓣꓳ ꓔꓯ ꓓꓵꓽ ꓙꓽ ꓗꓰ ꓓꓴ ꓠꓬ ꓮ ꓡꓲ ꓥ ꓟꓲ ꓕꓲ ꓖ ꓗꓪ ꓟꓬ ꓫꓵꓽ ꓔꓶ ꓪ ꓡꓰ ꓚꓰ ꓡꓽ ꓢꓪ ꓔꓶ ꓕꓯ ꓮꓸ ꓫꓵ ꓔꓶ ꓙꓳ꓿ ꓪꓴꓽ ꓒꓲ ꓔꓶ ꓡꓲꓽ ꓫꓱꓸ ꓔꓶ ꓡ ꓝꓲ ꓔꓶ ꓡꓽ ꓢꓪ ꓙꓲ ꓓꓳ ꓗꓷ ꓮꓸ ꓫꓵ ꓓꓻ ꓦꓬ ꓡ ꓝꓲ ꓓꓻ ꓦꓬ ꓖꓪ ꓢꓲꓽ ꓓꓻ ꓦꓬ ꓮ ꓕꓯ ꓟ ꓣꓳ ꓜꓽ ꓓꓻ ꓟ ꓣꓳ ꓜꓽ ꓟꓬꓽ ꓓꓻ ꓟ ꓡꓰ ꓬꓰ ꓪꓴꓽ ꓩꓴ ꓕꓯ ꓟ ꓪꓴꓽ ꓐꓯ ꓠꓬ ꓡꓽ ꓢꓪ ꓕꓯ ꓟ ꓪꓴꓽ ꓐꓯ ꓠꓬ ꓬꓲ ꓤꓲ ꓮꓽ ꓫꓵ ꓫꓵ ꓗ ꓕꓲ ꓧꓪꓹ ꓔꓶ ꓢ ꓘꓳꓽ ꓢꓲ ꓚꓬꓹ ꓘꓴ ꓬꓰ ꓚꓬꓹ ꓟꓽ ꓘꓴ ꓐ ꓢ ꓟ ꓐꓯ ꓖꓴ ꓡꓰ ꓟꓽ ꓥ꓿ ꓖꓴ ꓡꓰ ꓖꓴ ꓡꓰ ꓥ ꓟꓲ ꓣꓳ ꓟꓵꓽ ꓠꓬ ꓖꓳ ꓕꓲ ꓘꓴ ꓥꓳ꓿ ꓠꓴ ꓢꓲ ꓢꓲ ꓡꓳ ꓢꓲ ꓔꓶ ꓗꓷ ꓔ ꓡ ꓠꓴ ꓗ ꓗꓪ ꓟꓯꓻ ꓗꓷ ꓔ ꓥꓳ꓿ ꓟꓽ ꓟꓯꓻ ꓗꓷ ꓔ꓿ ꓥꓪ ꓬꓹ ꓫꓵ ꓠꓬ ꓟꓽ ꓔꓶ ꓪꓴꓽ ꓧꓶ ꓐꓯ ꓣꓳ ꓟꓯꓻ ꓔ ꓟ ꓫꓱ ꓫꓱ ꓬꓰ ꓣꓳ ꓟꓯꓻ ꓔ ꓥꓳ꓿ ꓣꓳ ꓟꓯꓻ ꓔ ꓟ ꓟꓽ ꓥ꓿ ꓥ ꓢ ꓫꓵꓽ ꓔꓶ ꓡꓲ ꓫꓵꓽ ꓙꓲ ꓖꓴ ꓙꓳ ꓐꓯ ꓔꓬ ꓣꓳ ꓮꓸ ꓫꓵ ꓔꓶ ꓔꓬ ꓬꓲ ꓪꓴꓸ ꓠꓬ ꓣꓳ ꓮꓸ ꓫꓵ ꓐꓱ ꓶ ꓔꓶ ꓬꓲ ꓪꓴꓸ ꓕꓲ ꓫꓵꓽ ꓟ ꓣꓳ ꓜꓽ ꓓꓴ ꓟꓽ ꓥ꓿ ꓣꓳ ꓜꓽ ꓓꓴ ꓠꓬꓲ ꓫꓵꓽ ꓠꓬꓲ ꓮꓸ ꓫꓵ ꓐꓱ ꓶ ꓪꓴꓽ ꓜꓽ ꓓꓴ꓾ ꓪꓴꓽ ꓜꓽ ꓓꓴ꓾ ꓪꓴꓽ ꓜꓽ ꓓꓴ ꓢ ꓫꓵꓽ ꓠꓬ ꓮ ꓕꓲ ꓓꓵꓽ ꓙꓽ ꓶ ꓓꓻ ꓪꓴ-ꓢ ꓐꓱ ꓶ ꓔꓲ ꓖꓶ ꓓꓴ ꓖꓳ ꓡꓱ ꓥ ꓟꓲ ꓥꓪ ꓕꓲ ꓓꓵꓽ ꓙꓽ ꓚꓰ ꓠꓬꓲ ꓫꓵ ꓬꓲ ꓪꓴꓸ ꓕꓲ ꓫꓵꓽ ꓥꓳ ꓐꓯ ꓠꓬ ꓣꓳ ꓜꓽ ꓓꓴ ꓥ ꓡꓰ ꓠꓬꓲ ꓫꓵꓽ ꓟꓯꓸ ꓠꓯ ꓞꓲꓼ ꓒꓬꓱꓼ ꓚꓰ ꓣꓱꓽ ꓦꓲ ꓖꓽ ꓜꓲ ꓜꓲ ꓮꓸ ꓫꓵ ꓔꓶꓸ ꓔꓶ ꓠꓯ ꓞꓲꓼ ꓒꓬꓱꓼ ꓚꓰ ꓠꓯ ꓞꓲꓼ ꓒꓬꓱꓼ ꓚꓰ ꓠꓴ ꓦꓲ ꓖꓽ ꓚꓬꓹ ꓬꓲ ꓖꓳꓽ ꓓꓽ ꓓꓻ ꓚꓰ ꓠꓴ ꓶꓼ ꓤ ꓬꓲ ꓔꓶ ꓬꓲ ꓟꓽ ꓛꓵ ꓕ ꓦꓲ ꓖꓽ ꓛꓬ ꓞꓲ ꓮꓸ ꓫꓵ ꓔꓶ ꓠꓹ ꓟꓲ ꓔꓶ ꓗꓷ ꓔ ꓔꓶ ꓗꓷ ꓔ ꓟ ꓣꓳ ꓟꓯꓻ ꓗꓷ ꓔ ꓟꓽ ꓥ ꓥ ꓣꓳ ꓟꓽ ꓪꓴꓽ ꓧꓶ ꓔꓯ ꓬꓲ ꓪꓴꓸ ꓜꓽ ꓓꓴ ꓔꓶ ꓠꓬꓲ ꓠꓬ ꓠꓯ ꓞꓲꓼ ꓐꓱ ꓶ ꓔꓶ ꓗꓷ ꓔ ꓢ ꓫꓵꓽ ꓠꓬ ꓫꓵꓽ ꓐꓱ ꓶ ꓔꓶ ꓗꓷ ꓮꓽ ꓢꓳ ꓣꓳ ꓜꓽ ꓓꓴ ꓟ ꓬꓲ ꓪꓴꓽ ꓠꓸ ꓥ꓾ ꓮ ꓟꓶ ꓕꓲ ꓫꓵꓽ ꓔꓶ ꓟ ꓬꓹ ꓫꓵꓽ ꓔꓶ ꓥ꓿ ꓣꓳ ꓣꓱꓽ ꓓꓴ ꓢꓴ ꓔꓯ ꓪꓴꓻ ꓟꓽ ꓛꓵ ꓠꓹ ꓟ ꓣꓳ ꓮꓸ ꓫꓵ ꓣꓱꓽ ꓦꓲ ꓗꓪ ꓒꓴ ꓠꓲ ꓚꓱꓹ ꓣꓱꓽ ꓟꓽ ꓣꓱꓽ꓿ ꓢꓲ ꓗꓪ ꓕꓲ ꓗꓪ ꓬꓰ ꓪꓰ ꓢꓴ ꓪꓴꓻ ꓚꓪ ꓟꓴꓽ ꓪꓴꓻ ꓚꓪ ꓮ ꓔ ꓑꓽ ꓟ ꓛꓳ ꓣꓳ ꓮ ꓣꓳ ꓶꓼ ꓣꓳ ꓔꓶ ꓔ ꓕꓯ ꓣꓳ ꓣꓱꓽ ꓓꓻ ꓣꓱꓽ ꓟꓽ ꓓ꓾ ꓣꓱꓽ ꓓꓻ ꓣꓱꓽ ꓟꓽ ꓓ꓾ ꓣꓱꓽ ꓓꓻ ꓡꓳ꓿ ꓥ ꓣꓳ ꓣꓱꓽ ꓓꓻ ꓡꓳ꓿ ꓡꓱ ꓟꓽ ꓞꓲ ꓕꓲ ꓡꓰ ꓢ ꓫꓵꓽ ꓔꓶ ꓔ ꓕꓯ ꓮꓸ ꓫꓵ ꓙꓲ ꓖꓴ ꓙꓳ ꓣꓳ ꓦꓲ ꓖꓽ ꓦꓲ ꓜꓲ ꓔꓶ ꓔ ꓕꓯ ꓢꓲ ꓜꓲ ꓕꓲ ꓜꓲ ꓟ ꓗꓪ ꓣꓳ ꓟꓲ ꓢ ꓫꓬꓼ ꓦ ꓓꓴ ꓕꓲ ꓜꓲ ꓟ ꓗꓪ ꓕꓲ ꓜꓲ ꓟ ꓗꓪ ꓕꓲ ꓠꓬꓲ ꓘꓴ ꓠꓯꓸ ꓗꓪ ꓮꓸ ꓢꓲ ꓚꓬꓲ ꓟ 700 ꓗꓲ ꓡꓳ ꓟꓽ ꓞꓲ ꓓꓳ ꓡ ꓣꓳ꓿ ꓮ ꓣꓳ ꓗꓪ ꓟꓽ ꓞꓲ ꓗꓷ ꓧꓶꓽ ꓬꓲ ꓡꓰ ꓐꓯ ꓧꓳꓹ ꓬꓰ ꓗꓷ ꓕꓽ ꓕꓽ ꓕꓲ ꓕꓶꓻ ꓗꓷ ꓩꓴ ꓡ ꓠꓴ ꓕꓲ ꓕꓽ ꓟ ꓟꓬ ꓪꓴꓽ ꓪ ꓪꓰ ꓥꓶ ꓖꓳ ꓟ ꓑꓶꓸ ꓑꓶꓸ ꓟꓽ ꓖꓶ ꓡ ꓥ꓿ ꓮ ꓕꓯ ꓕꓱ ꓟ ꓡꓰ ꓟꓽ ꓞꓲ ꓣꓳ ꓩꓴ ꓠꓲꓹ ꓝꓸ ꓒꓬꓱꓼ ꓟ ꓠꓬ ꓡꓰ ꓟꓽ ꓞꓲ ꓣꓳ ꓙꓳ ꓓꓴ ꓟꓳꓸ ꓓꓴ ꓒꓬꓱꓼ ꓟ ꓡꓰ ꓟꓽ ꓞꓲ ꓣꓳ ꓐꓱ ꓶ ꓑꓽ ꓣꓳ ꓙꓳ ꓮꓸ ꓢꓲ ꓚꓬꓲ ꓟ ꓣꓳ ꓬꓰ ꓮ ꓟꓶ ꓗꓳꓸ ꓡ ꓟ ꓬꓰ ꓮꓸ ꓢꓲ ꓚꓬꓲ ꓠꓬ ꓣꓳ ꓪꓴꓻ ꓟꓽ ꓛꓵ ꓥ꓿ ꓖꓳ ꓡꓱ ꓥ ꓟꓲ ꓮ ꓟꓶ ꓢ ꓑ ꓠꓹ ꓑ ꓕꓯ ꓕꓯ ꓪ ꓑ ꓠꓹ ꓓꓽ ꓟ ꓟꓳ ꓐꓯ ꓠꓬ ꓮ ꓗꓹ ꓑꓰ ꓒꓲ ꓕꓲ ꓟ 2.5 ꓕꓲ ꓟ ꓟꓬ ꓢꓲ ꓟꓳ ꓟꓽ ꓓ꓿ ꓖꓳ ꓡꓱ ꓥ ꓟꓲ ꓣꓳ ꓡꓯ ꓑꓰ ꓒꓲ ꓬꓰ ꓟ ꓕꓲ ꓟ ꓔꓯ ꓗꓷ ꓓꓳ ꓫꓵꓽ ꓥ꓿ ꓢꓲ ꓜꓲ ꓮ ꓣꓳ ꓟꓵ ꓪ ꓢꓲ ꓜꓲ ꓡꓳ ꓜꓲ ꓟꓽ ꓙꓳ ꓐꓯ ꓐꓬꓱꓼ ꓙꓱ ꓟꓶ ꓟꓽ ꓘꓳ ꓦ ꓑꓰ ꓬꓰ ꓟ ꓥ꓿ ꓮ ꓣꓳ ꓦꓲ ꓗꓹ ꓢꓲ ꓜꓲ ꓙꓳ ꓙꓳ ꓥ꓿ ꓕꓲ ꓟ ꓫꓵꓽ ꓥ꓾ ꓕꓲ ꓟ ꓡꓳ ꓕꓳ ꓠꓬ ꓟ ꓗꓹ ꓡꓳ ꓕꓳ꓾ ꓡꓳ ꓕꓳ ꓐꓯ ꓟ ꓡꓰ ꓢꓴ ꓥ ꓡꓰ ꓐꓯ ꓮ ꓡꓲ ꓐꓳ ꓗꓸ ꓡ ꓙꓳ꓿ ꓡꓳ ꓕꓳ ꓔꓯ ꓡꓰ ꓐꓯ ꓡꓰ ꓢꓴ ꓥꓳ꓿ ꓧꓪ ꓒꓴ ꓥꓳ ꓗꓪ ꓠꓬ ꓲ-ꓪꓯ-ꓢꓲ-ꓟꓯ ꓐꓯ꓾ ꓡꓳ ꓕꓳ꓿ ꓮ ꓣꓳ ꓡꓳ ꓫꓵ ꓒ ꓠꓬ ꓡꓳ ꓕꓳ ꓐꓯ ꓠꓬ ꓡꓳ ꓕꓳ꓾ ꓡꓳ ꓕꓳ ꓲ-ꓪꓯ-ꓢꓲ-ꓟꓯ꓿ ꓶꓼ ꓤ ꓐꓱ ꓶ ꓓꓵꓽ ꓙꓽ ꓓꓴ ꓥ꓿ ꓮ ꓣꓳ ꓡꓳ ꓕꓳ ꓠꓬ ꓟ ꓣꓳ ꓪꓴꓽ ꓒꓬꓽ ꓪꓴꓽ ꓟꓲ ꓔꓶ ꓔ ꓕꓯ ꓠꓲꓹ ꓟꓲ ꓢ ꓠꓬ ꓜꓲꓽ ꓓꓴ ꓜꓽ ꓓꓴ ꓜꓽ ꓟꓬꓽ ꓓ ꓟ ꓪꓴꓽ ꓓꓴ ꓥ꓿ ꓣꓳ ꓠꓯ ꓞꓲꓼ ꓔꓶ ꓔ ꓟ ꓪꓴꓽ ꓟꓲ ꓬꓰ ꓣꓳ ꓐꓱ ꓶ ꓢꓴ ꓐꓱ ꓶ ꓢꓴ ꓔꓯ ꓶ ꓪꓴꓽ ꓠ꓿ ꓢ ꓫꓵꓽ ꓕꓲ ꓫꓵꓽ ꓟꓲ ꓬꓰ ꓣꓳ ꓲ-ꓪꓯ-ꓢꓲ-ꓟꓯ ꓣꓳ ꓐꓱ ꓶ ꓟꓶ ꓟꓲ ꓞꓶ ꓟꓲ ꓬꓰ ꓣꓳ ꓡꓯ ꓮꓳ ꓢꓲ ꓚꓬꓲ ꓖꓶ ꓖꓳ ꓡꓱ ꓥ ꓟꓲ ꓶꓼ ꓤ ꓟꓲ ꓢ ꓟꓲ ꓡꓳ ꓕꓳ ꓗꓷ ꓔ ꓟ ꓮ ꓟꓶ ꓧꓶꓽ ꓟꓵꓽ ꓪ ꓢꓲ ꓜꓲ ꓪꓴ ꓡꓯ ꓬꓲ ꓜꓲ ꓢꓴ ꓟꓶ ꓟꓽ ꓢꓪ ꓪꓴ ꓬꓲ ꓚꓰ ꓡꓳ ꓛꓬ ꓪ꓿ ꓕꓲ ꓗꓲ ꓡꓳ ꓮ ꓟꓬ ꓮ ꓟꓬ ꓐꓯˍ ꓟ ꓛꓬ ꓗꓪ ꓠꓽ ꓕꓲ ꓔ ꓚ ꓢꓴ ꓮ ꓟꓬ ꓘꓳ ꓙꓳˍ ꓠꓴ ꓐꓱ ꓛꓵꓽ ꓫꓵꓽ ꓫꓵꓽ ꓟ ꓟꓬ ꓘꓳ ꓙꓳˍ ꓠꓬꓲ ꓮ ꓝꓲ ꓫꓵꓽ ꓘꓳ ꓟꓬ ꓖꓼ ꓡꓯ ꓖꓼ ꓕꓯ ꓟ ꓮ ꓠ ꓘꓳ ꓗꓷ ꓶꓻ ꓥꓯ ꓕꓯ ꓟ ꓠꓴ ꓠꓲꓹ ꓟꓲ ꓢꓲ ꓜꓲ ꓕꓲ ꓔꓶ ꓗꓷ ꓔ ꓕꓯ ꓕꓲ ꓪꓴꓽ ꓑꓳ ꓠꓴ ꓝꓮꓲ ꓞꓲ ꓫꓵꓽ ꓘꓳꓼ ꓕꓯ ꓠꓴ ꓮ ꓟꓬ ꓘꓳꓼ ꓗꓷ 34 ꓘꓳꓼ ꓥ꓿ ꓖꓳ ꓕꓲ ꓧꓪꓸ ꓑꓯ ꓢꓲ ꓜꓲ ꓡꓰ ꓪꓴꓽ ꓗꓷ ꓪꓴꓽ ꓜꓽ ꓓ ꓪꓴꓽ ꓜꓽ ꓟꓽ ꓓ꓿ ꓠꓴ 10 ꓜꓲ ꓔꓶ ꓔ ꓕꓯ ꓮ ꓟꓬ ꓗꓷ ꓡꓰꓳ꓿ ꓠꓴ 20 ꓜꓲ ꓔꓶ ꓗꓷ ꓔ ꓕꓯ ꓡꓰ ꓗꓷ ꓡꓰꓳ꓿ ꓣꓳ ꓡꓲ ꓢꓴ ꓥꓳ ꓐꓯ ꓠꓬ ꓢꓴ ꓡꓰ ꓐꓯ꓾ ꓣꓳ ꓡꓲ ꓢꓴ ꓠꓯꓸ ꓗꓪ ꓶꓼ ꓤ ꓐꓱ ꓶ ꓐꓯ ꓕꓯ ꓣꓳ ꓢꓲ ꓐꓯ꓾ ꓥꓪ ꓠꓴꓽ ꓡꓲ ꓢꓴ ꓫꓵꓽ ꓠꓬ ꓬꓲ ꓞꓹ ꓬꓲ ꓒꓴꓽ ꓜꓽ ꓢꓴ꓾ ꓧꓪꓽ ꓪꓰꓽ ꓜꓽ ꓢꓴ ꓟꓽ ꓥ꓾ ꓧꓪꓽ ꓞꓳ ꓜꓽ ꓢꓴ ꓕꓲ ꓕꓷ ꓟ ꓕꓲ ꓬꓲ ꓞꓹ ꓬꓲ ꓒꓴꓽ ꓜꓽ ꓖꓰ ꓪ ꓐꓯ ꓜꓲ ꓟ ꓣꓳ ꓶꓼ ꓤ ꓫꓱꓽ ꓣꓳ ꓘꓶꓸ ꓟꓽ ꓬꓰ꓿ ꓖꓳ ꓕꓯ ꓟꓽ ꓬꓰ ꓟ ꓑꓶꓸ ꓓꓴ ꓠꓲꓹ ꓟꓶ ꓣꓳ ꓮꓸ ꓫꓵ ꓙꓳ꓿ ꓙꓳ꓿ ꓟꓽ ꓙꓳ꓿ ꓣꓳ ꓡꓲ ꓢꓴ ꓝꓮꓲ ꓝꓮꓲ ꓑꓰꓺ ꓚꓰ ꓬꓰ ꓗꓷ ꓡꓰ ꓝꓮꓲ ꓝꓮꓲ ꓑꓰꓺ ꓫꓱꓸ ꓧꓪ ꓟꓽ ꓫꓱꓸ ꓧꓪ꓿ ꓑꓳ ꓕꓳ ꓬꓰ ꓗꓷ ꓡꓰ ꓝꓮꓲ ꓝꓮꓲ ꓑꓰꓺ ꓑꓯ ꓢꓲ ꓜꓲ ꓕꓳ ꓕꓳ ꓣꓳ ꓡꓲ ꓢꓴ ꓚ ꓗꓪ ꓚꓬ ꓑꓯ ꓢꓲ ꓜꓲ ꓧꓪ ꓟꓽ ꓟꓶ꓿ ꓮꓽ ꓘꓹ ꓥꓳ ꓖꓳ ꓟꓽ ꓙꓳ꓿ ꓓꓰꓽ ꓗꓷ ꓡꓰ ꓖꓳ ꓗꓷ ꓓꓰꓽ ꓖꓳ ꓥ꓿ ꓮꓸ ꓠꓬꓲꓽ ꓦꓰꓽ ꓟ ꓜꓲ ꓕꓲ ꓟ ꓔꓶ ꓔ ꓕꓯ ꓮꓸ ꓠꓬꓲꓽ ꓦꓰꓽ ꓟ ꓠꓽ ꓢꓲ ꓥ ꓠꓬꓲꓽ ꓦꓰꓽ ꓟ꓾ ꓮꓸ ꓠꓬꓲꓽ ꓦꓰꓽ ꓟ ꓜꓲ ꓔꓶ ꓔ ꓕꓯ ꓣꓳ ꓓꓵꓽ ꓙꓽ ꓟ ꓬꓲ ꓢꓲꓽ ꓡꓰ ꓙꓽ ꓥ꓿ ꓬꓲ ꓢꓲꓽ ꓕꓲ ꓜꓲ ꓢꓲ ꓜꓲ ꓕꓲ ꓜꓲ ꓕꓲ ꓒꓬꓽ ꓕꓲ ꓕꓲ ꓮꓸ ꓠꓬꓲꓽ ꓦꓰꓽ ꓟ ꓢꓲꓽ ꓠꓬ ꓕꓲ ꓕꓲ ꓜꓲ ꓦꓶ ꓠꓳꓽ ꓥ꓾ ꓕꓲ ꓡꓯꓼ ꓗꓸ ꓓꓽ ꓟ ꓦꓶ ꓠꓳꓽ ꓥ꓾ ꓕꓲ ꓫꓵꓽ ꓦꓶ ꓠꓳꓽ ꓥ꓿ ꓕꓲ ꓐꓱ ꓠꓬ ꓮꓸ ꓠꓬꓲꓽ ꓦꓰꓽ ꓟ ꓐꓯ꓾ ꓕꓲ ꓟꓶ ꓟꓶ ꓐꓯ ꓮꓸ ꓠꓬꓲꓽ ꓪꓴꓻ ꓑꓳ ꓐꓯ ꓥ꓿ ꓮ ꓡꓲ ꓐꓯ ꓐꓯ ꓮꓸ ꓠꓬꓲꓽ ꓦꓰꓽ ꓟ ꓕꓱ ꓟ ꓬꓲ ꓢꓲꓽ ꓕꓱ ꓟ ꓜꓽ ꓓ꓿ ꓬꓲ ꓡꓯꓼ ꓪꓴꓽ ꓒꓬꓽ ꓦꓶ ꓬꓰ ꓠꓸ꓾ ꓬꓲ ꓟꓲ ꓦꓶ ꓜꓽ ꓠꓸ꓾ ꓪꓴꓽ ꓜꓽ ꓠꓸ꓾ ꓪꓴꓽ ꓜꓽ ꓟꓽ ꓠꓸ꓾ ꓪꓴꓽ ꓜꓽ ꓠꓸ ꓥꓳ꓿ ꓖ ꓕꓲ ꓠꓬꓲ ꓑꓰ ꓡ ꓕꓯ ꓮꓸ ꓠꓬꓲꓽ ꓦꓰꓽ ꓟ ꓜꓲ ꓕꓱ ꓟ ꓠꓸ ꓠꓴ ꓘꓶꓻ ꓦꓲ ꓢꓲ ꓒꓬꓸ ꓶꓻ ꓩꓴ ꓕꓯ ꓮꓸ ꓠꓬꓲꓽ ꓟ ꓜꓲ ꓒꓯꓹ ꓟꓽ ꓒꓯꓹ꓿ ꓑꓳ ꓕꓳ ꓩꓴ ꓠꓲ ꓚꓱꓹ ꓒ ꓬꓰ ꓑꓯ ꓠꓴ ꓫꓵꓻ ꓡꓯꓸ ꓡꓯꓸ ꓫꓵꓻ ꓒꓬꓸ ꓡꓰ ꓗꓹ ꓟꓽ ꓪꓰ꓿ ꓕꓲ ꓒꓬꓸ ꓢꓲ ꓘꓪꓸ ꓕꓲ ꓘꓪꓸ ꓪꓴꓽ ꓟ ꓠꓴ ꓕꓲ ꓛꓬ ꓟ ꓠꓬꓲ ꓝꓲ ꓐꓽ ꓐꓯ ꓖꓶ ꓠꓴ ꓑꓽ ꓔꓶ ꓛꓲ ꓫꓵ ꓮ ꓠꓬꓲ ꓦꓲ ꓟ ꓜꓲ ꓕꓳ ꓕꓲ ꓕꓳ ꓫꓴ ꓪ ꓒ ꓫꓬ ꓔ ꓐꓯ ꓐꓽ ꓔꓶ ꓕꓲ ꓟ ꓗꓪ ꓬꓲ ꓟꓶꓽ ꓪ ꓓ ꓪ ꓟꓽ ꓓ꓿ ꓮ ꓠꓬꓲ ꓦꓲ ꓟ ꓜꓲ ꓕꓲ ꓟ ꓪ ꓝꓲ ꓠꓯ ꓕꓲ ꓫꓬ ꓪ ꓓ ꓪ ꓟꓽ ꓓ꓿ ꓪ ꓓ ꓥꓳ ꓥ꓿ ꓖꓳ ꓡꓱ ꓥ ꓟꓲ ꓪꓴ-ꓢ ꓡꓰ ꓣꓳ ꓔꓯ ꓚꓴꓽ ꓬꓲ ꓕꓲ ꓟ ꓖꓶ ꓔ ꓟ ꓗꓪ ꓛꓲ ꓡꓰ ꓓ ꓥꓳ꓿ ꓠꓴ ꓡꓰ ꓣꓱꓽ ꓠꓴ ꓫꓵꓽ ꓟꓳ ꓕꓲ ꓐꓱ ꓠꓬ ꓮ ꓡꓳ ꓮ ꓠꓬꓲ ꓕꓲ ꓐꓴ ꓪ ꓬꓲ ꓘꓰꓽ ꓠꓽ ꓬꓲ ꓘꓰꓽ ꓛꓱꓽ ꓠꓬꓲ ꓕꓲ ꓐꓯ ꓢꓴ ꓙꓳ ꓙꓳ꓿ ꓥ ꓕꓯ ꓠꓬ ꓮ ꓠꓬꓲ ꓢꓲ ꓒꓽ ꓠꓯ ꓐꓯ ꓠꓴ ꓠꓬ ꓘꓰꓽ ꓛꓱꓽ ꓠꓬ ꓥꓪ ꓠꓬ ꓒꓴ ꓛꓱꓽ ꓠꓬ ꓐꓯ ꓙꓳ꓿ ꓠꓴ ꓮꓸ ꓫꓵ ꓛꓱꓽ ꓠꓬ ꓟꓶ ꓢ꓾ ꓠꓴ ꓖꓼ ꓠꓴ ꓜꓲ ꓮꓸ ꓫꓵ ꓛꓱꓽ ꓠꓬ ꓥ꓿ ꓠꓴ ꓮꓸ ꓫꓵ ꓓꓵꓽ ꓙꓽ ꓚ꓿ ꓮ ꓣꓳ ꓠꓬ ꓟꓬꓹ ꓠꓬ ꓥꓪ ꓡꓰ ꓦꓲ ꓐꓳ ꓡ꓾ ꓥꓪ ꓡꓰ ꓦꓲ ꓜꓽ ꓐꓳ ꓕꓱ ꓟ ꓡꓰ ꓓꓵꓽ ꓙꓽ꓿ ꓖꓳ ꓡꓱ ꓥ ꓟꓲ ꓕꓲ ꓗꓪ ꓪꓴ-ꓢ ꓐꓯ ꓘꓶ ꓐꓯ ꓔ ꓟ ꓠꓬ ꓣꓳ ꓮ ꓡꓲ ꓦꓲ ꓪꓴ-ꓢ ꓔꓯ ꓣꓱꓽ ꓙ ꓠꓹ ꓟ ꓓꓵꓽ ꓙꓽ ꓕꓱ ꓐꓯ ꓟꓽ ꓥ꓿ ꓥ ꓟꓽ ꓥ꓿ ꓖꓳ ꓡꓱ ꓪꓴ-ꓢ ꓐꓱ ꓶ ꓓꓵꓽ ꓙꓽ ꓕꓯ ꓠꓬ ꓪꓴ-ꓢ ꓒꓵꓽ ꓶ ꓕꓱ ꓟ ꓣꓳ ꓔꓯ ꓗꓷ ꓡ ꓗꓪ ꓗꓷ ꓡ ꓟꓽ ꓗꓪ꓿ ꓗꓷ ꓡ ꓗꓪ ꓟ ꓠꓲ ꓟꓽ ꓞꓲ ꓪꓴ-ꓢ ꓖꓶ ꓡ ꓟ ꓠꓬ ꓬꓰ ꓟꓽ ꓬꓰ꓿ ꓤꓰ ꓐꓯ ꓥ ꓕꓲ ꓐꓱ ꓠꓬ ꓣꓳ ꓠꓬꓲ ꓕꓯ ꓟꓵꓽ ꓢꓲ ꓬꓰ ꓐꓰ ꓟꓬꓱꓽ ꓬꓰ ꓶ ꓬꓰ ꓟꓶ ꓫꓱ ꓫꓱ ꓚ ꓕ ꓟ ꓶ ꓬꓰ ꓮ ꓡꓲ ꓣꓳ ꓟ ꓬꓰ ꓟꓽ ꓢꓷ ꓬꓰ ꓠꓽ ꓬꓰ ꓥ꓿ ꓕꓶꓻ ꓪꓴ-ꓢ ꓐꓱ ꓶ ꓓꓵꓽ ꓙꓽ ꓡꓯ ꓕꓯ ꓐꓯ ꓥ꓿ ꓕꓯ ꓟ ꓠꓬ ꓔꓶ ꓙꓽ ꓔꓶ ꓓꓳꓽ ꓟ ꓗꓪ ꓮ ꓟꓶ ꓣꓳ ꓡꓰ ꓢꓴ ꓕꓲ ꓫꓵꓽ ꓟ ꓣꓳ ꓠꓬ ꓒꓶꓸ ꓕꓶꓻ ꓓꓰꓽ ꓕꓱ ꓟ ꓡꓯ ꓔꓶ ꓦꓲ ꓠꓬꓲ ꓣꓳ ꓒꓴ ꓪ ꓥ ꓟꓲ ꓠꓻ ꓙꓳˍ ꓟꓽ ꓙꓳˍ꓾ ꓠꓻ ꓙꓳˍ ꓟꓽ ꓙꓳˍ꓿ ꓮꓸ ꓫꓵ ꓠꓻ ꓙꓳˍ꓿ ꓟꓽ ꓪ ꓢꓲ ꓞꓳ ꓐꓳ ꓕꓶ ꓥꓪ ꓞꓳ ꓫꓵꓽ ꓘꓳ ꓐꓳ ꓡꓰ ꓗꓸ ꓠꓬ ꓑꓯ ꓡꓰ ꓗꓷ ꓡꓰ ꓦꓳ ꓬꓰ ꓖꓬ ꓟ ꓬꓲ ꓚꓬ ꓬꓰ ꓮꓸ ꓫꓵ ꓐꓳ ꓡ ꓮ ꓣꓳ ꓫꓵꓽ ꓘꓳ ꓮꓸ ꓫꓵ ꓓꓵꓽ ꓬꓰ ꓠꓯ ꓞꓲ ꓫꓬ ꓟ ꓓꓵꓽ ꓬꓰ ꓡ꓿ ꓠꓴ ꓒꓴ ꓬꓲ ꓡ ꓪ ꓔ ꓟ ꓟꓬ ꓡ ꓪ ꓔ ꓖꓳ ꓕꓲ ꓠꓬ ꓑꓯ ꓖꓳ ꓕꓲ ꓠꓬ ꓑꓯ ꓡꓰ ꓗꓷ ꓡꓰ ꓐꓷˍ ꓟꓽ ꓐꓷˍ꓿ ꓮ ꓣꓳ ꓟꓬꓱꓽ ꓬꓰ ꓕꓯ ꓣꓳ ꓪ ꓟ ꓕꓲ ꓘꓳꓼ ꓕꓲ ꓧꓪ ꓪ ꓥ ꓢꓲ ꓢꓲ ꓪꓴꓽ ꓝꓲ ꓪ ꓕꓯ ꓢꓴ ꓔꓯ ꓐꓷˍ ꓕꓯ ꓕꓲ ꓘꓳꓼ ꓕꓲ ꓧꓪ ꓐꓷˍ꓿ ꓑꓳ ꓕꓳ ꓔ ꓡꓳ ꓥ ꓕꓲ ꓮ ꓕꓲ ꓕꓲ ꓧꓪ ꓕꓲ ꓠꓽ ꓕꓲ ꓧꓪ ꓥ ꓟꓴ ꓢꓯ ꓢ ꓠꓬꓲ ꓕꓲ ꓧꓪ ꓖꓰ ꓪ ꓟ ꓐꓷˍ ꓟꓽ ꓐꓷˍ꓿ ꓐꓷˍ ꓗꓸ ꓠ ꓗꓸ ꓜꓽ ꓠ ꓜꓽ ꓟ ꓥ ꓐꓷˍ꓿ ꓗꓷ ꓔ ꓮ ꓡꓲ ꓦꓲ ꓠꓬꓲ ꓣꓳ ꓢꓯꓼ ꓟꓬ ꓐꓴ ꓶ ꓤꓲꓽˍ ꓟ ꓐꓰ ꓣꓳ ꓟꓬꓱꓽ ꓬꓰˍ ꓟ ꓕꓶꓻˍ ꓟ ꓣꓳ ꓡꓲ ꓑꓸ ꓡꓲ ꓟ ꓗꓪ ꓛꓲ ꓬꓲ ꓪꓽ ꓐꓱ ꓶ ꓙꓲ ꓖꓴ ꓙꓳˍ ꓟ ꓓꓵꓽ ꓙꓽ ꓙꓳˍ ꓟ ꓓꓵꓽ ꓙꓽ ꓙꓳˍ ꓓꓵꓽ ꓙꓽ ꓙꓳˍ꓿ ꓖꓳ ꓡꓱ ꓥ ꓟꓲ ꓕꓽ ꓙꓽ ꓫꓸ ꓐꓯ ꓓꓵꓽ ꓙꓽˍ ꓟ ꓗꓪ ꓓꓵꓽ ꓙꓽˍ ꓟ ꓐꓰ ꓙꓽ ꓫꓸ ꓟ ꓫꓱꓸ ꓧꓪ ꓟꓽ ꓫꓱꓸ ꓧꓪ꓿ ꓗꓸ ꓗꓸ ꓛꓲ ꓛꓲ ꓖꓶ ꓓꓵꓽ ꓙꓽ ꓠꓸ ꓡꓯ ꓖꓶ꓿ ꓙꓽ ꓫꓸ ꓐꓯ ꓟꓲ ꓠꓬ ꓜꓳꓻ ꓠꓬꓲ ꓗꓳ ꓚꓱꓹ ꓠꓬꓲ ꓜꓽ ꓟꓽ ꓟꓲ ꓓꓳ ꓟꓽ ꓟꓲ ꓕꓱ ꓗꓷ ꓟꓲ ꓙꓽ ꓫꓸ ꓕꓱ ꓟ ꓠꓬ ꓣꓳ ꓣꓳ ꓗꓳꓹ ꓓꓵ ꓐꓱ ꓶ ꓢꓪ ꓡꓰˍ ꓟꓽ ꓢꓪ ꓡꓰˍ꓾ ꓢꓪ ꓡꓰˍ ꓡꓳ ꓥ꓿ ꓖꓳ ꓟ ꓑꓶꓸ ꓓꓴ ꓠꓴ ꓫꓬꓼ ꓙꓳˍ ꓕꓯ ꓠꓲꓹ ꓟꓲ ꓠꓴ ꓮꓸ ꓫꓵ ꓡꓳ ꓕꓳ ꓟ ꓙꓳ ꓠꓴ ꓫꓬꓼ ꓙꓳˍ ꓕꓯ ꓡꓰ ꓠꓴ ꓬꓰ ꓐ ꓡ ꓟ ꓟꓲ ꓬꓰ꓿ ꓮꓸ ꓫꓵ ꓬꓰ ꓟꓽ ꓐ ꓡ ꓠꓬ ꓢꓲꓹ ꓜꓲ ꓕꓲ ꓜꓲ ꓔꓶ꓾ ꓠꓬꓲꓽ ꓜꓲ ꓔꓶ꓾ ꓢ ꓜꓲ ꓔꓶ꓿ ꓖꓳ ꓕꓯ ꓠꓬ ꓗꓸ ꓠꓬ ꓠꓴ ꓐꓱ ꓶ ꓙꓲ ꓖꓴ ꓙꓳˍ ꓟꓽ ꓙꓲ ꓖꓴ ꓟꓽ ꓙꓳˍ꓿ ꓬꓲ ꓢꓲꓽ ꓡꓰ ꓓꓱꓼ ꓫꓵꓽ ꓔꓶ꓾ ꓬꓲ ꓜꓲ ꓡꓰ ꓖꓳ ꓫꓵꓽ ꓑꓮꓲ ꓣꓳ ꓙꓳ ꓫꓵꓽ ꓔꓶ꓾ ꓖꓳ ꓕꓯ ꓗꓸ ꓠꓬ ꓑꓮꓲ ꓣꓳ ꓙꓳˍ ꓟꓽ ꓙꓳˍ꓿ ꓠꓴ ꓟꓽ ꓔꓬ ꓕꓯ ꓦꓲ ꓠꓴ ꓡꓲ ꓑꓸ ꓡꓲ ꓟ ꓐꓱ ꓶ ꓙꓲ ꓖꓴ ꓙꓳˍ ꓟꓽ ꓙꓳˍ꓿ ꓮ ꓠꓬꓲ ꓦꓲ ꓟ ꓜꓲ ꓟ ꓕꓲ ꓠꓬꓲ ꓪꓳ ꓢꓴ ꓗꓷ ꓡꓰ ꓒꓯꓼ ꓡꓰ ꓗꓷ ꓡ꓾ ꓢꓲ ꓘꓪ ꓟ ꓠꓻ ꓢ ꓟ ꓒ ꓫꓬꓹ ꓓꓳ ꓡ ꓐꓯ ꓡꓰ ꓗꓷ ꓡ꓿ ꓒꓬꓱ ꓟꓽ ꓒꓬꓱ꓾ ꓒꓬꓱ ꓡꓳ꓾ ꓒꓬꓱ ꓡꓳ꓿ ꓥ ꓖꓳ ꓡꓱ ꓥ ꓟꓲ ꓣꓳ ꓓꓵꓽ ꓙꓽ ꓠ ꓔ ꓟ ꓠꓬ ꓮ ꓡꓲ ꓥ ꓬꓲ ꓚꓰ ꓠꓬ ꓮ ꓟ ꓐꓱ ꓶ ꓬꓰ ꓠ ꓔ꓿ ꓪꓴ-ꓢ ꓠꓲꓹ ꓡꓶꓽ ꓧꓪ ꓟ ꓪꓴ-ꓢ ꓒꓵꓽˍ ꓟ ꓪꓴ-ꓢ ꓔꓯ ꓟꓬꓱ ꓓꓳꓽ ꓖꓶˍ ꓟ ꓗꓪ ꓣꓳ ꓡꓳ ꓕꓳ ꓠꓬꓲ ꓔ꓿ ꓮ ꓟꓶ ꓠꓬ ꓢꓲꓹ ꓜꓲ ꓡꓳ ꓜꓲ ꓔꓯ ꓟꓳꓸ ꓐꓯ ꓡꓳ꓿ ꓢꓲꓹ ꓜꓲ ꓡꓳ ꓜꓲ ꓥ ꓠꓬ ꓟꓶ ꓢꓲꓹ ꓜꓲ ꓡꓳ ꓜꓲ ꓐꓯ ꓠꓬ ꓒꓴ꓾ ꓒꓴ ꓔꓯ ꓫ ꓒꓵꓽˍ ꓟ ꓕ ꓠ ꓘꓹ ꓔꓯ ꓗꓷ ꓔ ꓟ ꓒꓴ ꓫꓸ ꓥꓳ꓿ ꓥꓳ ꓥ꓾ ꓕ ꓠ ꓘꓹ ꓗꓷ ꓟ ꓒꓴ ꓫꓸ ꓥꓳ ꓥ꓿ ꓥꓳ꓿ ꓟꓲ ꓛꓬ ꓘꓪ ꓘꓪ ꓚꓱꓹ ꓟ ꓒꓴ ꓫꓸ ꓥꓳ꓿ ꓫꓸ ꓥꓳ ꓥ ꓖꓳ ꓟ ꓥ ꓒꓴ ꓫꓸ ꓖꓴ꓿ ꓖꓳ ꓡꓱ ꓥ ꓟꓲ ꓕ ꓠ ꓘꓹ ꓢꓪ ꓟ ꓚꓰ ꓒꓴ ꓔꓱꓹ ꓟ ꓚꓰ ꓮ ꓡꓲ ꓟ ꓟꓬꓽ ꓠꓬꓲ ꓙꓲ ꓖꓴ ꓙꓳ꓿ ꓮ ꓡꓲ ꓟ ꓟꓬꓽ ꓠꓬꓲ ꓙꓲ ꓖꓴ ꓙꓳ꓿ ꓕ ꓠ ꓘꓹ ꓗꓷ ꓟ ꓙꓲ ꓖꓴ ꓙꓳ꓿ ꓥ ꓡꓯ ꓕ ꓠ ꓘꓹ ꓗꓷ ꓟ ꓚꓰ ꓚꓰ ꓠꓴ ꓒꓴ ꓕꓱ ꓟ ꓡꓯ ꓣꓱꓽ ꓦꓲ ꓠꓬꓲ ꓬꓲ ꓟꓲ ꓐꓶꓹ ꓟꓬꓽ ꓡ ꓚꓬꓴ ꓟ ꓚꓬꓴ ꓡꓰ ꓟ ꓙꓲ ꓖꓴ ꓙꓳ꓿ ꓬꓲ ꓐꓶꓹ ꓟꓬꓽ ꓡ ꓚꓬꓴ ꓟ ꓙꓲ ꓖꓴ ꓙꓳ ꓡꓳ ꓥ꓿ ꓒꓴ ꓔꓯ ꓫ ꓒꓵꓽ ꓟ ꓐꓰ ꓐꓶꓹ ꓡ ꓝꓲˍ ꓟ ꓒꓴ ꓟꓬꓽ ꓡ ꓐꓶꓹ ꓡ ꓝꓲˍ ꓟ ꓪꓴ-ꓢ ꓠꓲꓹ ꓡꓶꓽ ꓥ ꓟꓽ ꓥ꓿ ꓒꓴ ꓠꓬ ꓥꓶˍ ꓟ ꓮꓽ ꓙꓵ ꓬꓲ ꓚꓰ ꓥꓳ ꓐꓯˍ ꓟꓽ ꓥ꓿ ꓪꓴ-ꓢ ꓐꓯ ꓘꓶ ꓥꓪ ꓒꓴ ꓠꓬ ꓥꓶˍ ꓟ ꓮꓽ ꓙꓵ ꓬꓲ ꓚꓰ ꓥ ꓡꓳ ꓐꓯˍ ꓟ ꓥ ꓟꓽ ꓥ꓿ ꓥꓳ ꓐꓯ ꓢꓴ ꓡꓯꓼ ꓒꓯꓹ ꓕꓯ ꓠꓬ ꓟꓽ ꓥ꓿ ꓟꓽ ꓥ꓿ ꓟꓽ ꓥ꓿ ꓒꓴ ꓔꓯ ꓠꓲꓹ ꓠꓵˍ ꓟ ꓠꓬ ꓥꓶˍ ꓟ ꓮꓽ ꓙꓵ ꓬꓲ ꓚꓰ ꓥ ꓡꓳ ꓐꓯˍ ꓟ ꓥ꓿ ꓥꓪ ꓒꓴ ꓐꓯˍ ꓬꓲ ꓫꓵ ꓟ ꓠꓬ ꓒꓴ ꓔꓯ ꓠꓲꓹ ꓠꓵˍ ꓟ ꓐꓯˍ꓾ ꓒꓴ ꓔꓯ ꓠꓲꓹ ꓦꓯꓸˍ ꓟ ꓐꓯˍ ꓫꓵ ꓡꓯ꓿ ꓒꓴ ꓠꓬ ꓥꓶˍ ꓟ ꓮꓽ ꓙꓵ ꓬꓲ ꓚꓰ ꓥ ꓟꓽ ꓥ ꓖꓳ ꓐꓯˍ꓿ ꓮꓽ ꓟ ꓣꓱꓽˍ ꓮꓽ ꓟ ꓡꓯꓼ ꓒꓯꓹ ꓓꓻ꓿ ꓒꓴ ꓔꓯ ꓠꓲꓹ ꓦꓯꓸˍ ꓟ ꓢꓲ ꓠꓲ ꓖꓳ ꓕꓯ ꓮ ꓟꓶ ꓢ ꓣꓳ ꓒꓴ ꓟꓬꓽ ꓡ ꓐꓶꓻ ꓡ ꓐꓯˍ ꓟ ꓠꓬ ꓠꓲꓹ ꓦꓯꓸ ꓪ ꓗꓪ ꓐꓰ ꓬꓰ ꓠ ꓔ꓿ ꓒꓴ ꓔꓯ ꓠꓲꓹ ꓦꓯꓸ ꓢꓴ ꓠꓬ ꓡꓰ ꓓꓵꓽ ꓙꓽ ꓥꓪ ꓐꓯˍ ꓟ ꓙꓳˍ ꓟ ꓥ꓿ ꓮ ꓐꓽ ꓥꓪ ꓔꓯ ꓟ ꓥꓪ ꓖꓶ ꓡ꓾ ꓥꓪ ꓓꓻ ꓥꓪ ꓣꓱꓽ ꓬꓰ꓾ ꓥꓪ ꓓꓻ ꓥꓪ ꓬꓰ ꓐꓯˍ ꓟ ꓠꓲꓹ ꓟ ꓙꓳˍ ꓟ ꓥ꓿ ꓥꓪ ꓑꓳꓸ ꓓꓴ ꓝꓴꓲ ꓒꓬꓱꓼˍ ꓟ ꓥ꓿ ꓖꓳ ꓡꓱ ꓥ ꓟꓲ ꓣꓳ ꓔꓯ ꓙꓳˍ ꓟ ꓔꓯ ꓟꓬꓽ ꓡ ꓐꓶꓻ ꓡ ꓚꓰ ꓦꓲ ꓪꓴ-ꓢ ꓔꓯ ꓣꓱꓽ ꓙˍ ꓟ ꓕꓱ ꓟ ꓥꓶˍ ꓟ ꓬꓲ ꓚꓰ ꓥꓳ꓿ ꓥ ꓟꓽ ꓥ꓿ ꓕꓱ ꓟ ꓔꓯ ꓕꓲ ꓕꓷꓹ ꓓꓵꓽ ꓙꓽ ꓫꓬꓼ ꓡꓰ ꓚꓰ꓿ ꓕꓱ ꓟ ꓟꓽ ꓫꓬꓼ ꓡꓰ ꓕꓯ ꓣꓳ ꓛꓱꓽ ꓟꓽ ꓠ꓿ ꓠꓽ ꓕꓲ ꓚꓬꓸ ꓢꓴ ꓡꓰ ꓓꓵꓽ ꓙꓽ ꓠꓽ ꓬꓲꓼ ꓤ ꓖꓴ ꓡꓯꓸ ꓡꓰ꓿ ꓒꓴ ꓔꓯ ꓠꓲꓹ ꓦꓯꓸ ꓟ ꓚꓰ ꓒꓴ ꓙꓳˍ ꓟ ꓟꓽ ꓫꓱꓸ꓿ ꓡ ꓞꓳ ꓕꓲ ꓣꓳ ꓣꓳ ꓠꓬ ꓒꓴ ꓙꓳ ꓦꓲ ꓧꓹ ꓟ ꓟꓬꓽ ꓟꓬꓸ ꓬꓰ ꓓꓳ ꓡ꓿ ꓡ ꓞꓳ ꓞꓳ ꓣꓳ ꓠꓬ ꓒꓴ ꓙꓳ ꓦꓲ ꓢꓴ ꓡꓯꓸ ꓛꓬ ꓤ ꓬꓰ꓿ ꓮ ꓕꓯ ꓟ ꓠꓬ ꓦꓯꓸ ꓟꓳ ꓥꓪ꓿ ꓢꓴ ꓔꓯ ꓛꓬ ꓤ꓾ ꓢꓴ ꓔꓯ ꓦꓴ ꓤ ꓥ꓿ ꓢꓴ ꓔꓯ ꓜꓲꓽ ꓑꓰꓹ ꓑꓰ ꓣꓴ ꓤ ꓕꓯ ꓟ ꓠꓬ ꓦꓯꓸ ꓥ ꓟꓽ ꓥ꓿ ꓞꓳ ꓒꓯꓹ ꓔꓯ ꓶ ꓪꓴꓽ ꓤ ꓠꓹ ꓪꓽ ꓬꓲ ꓠꓬ ꓖꓳ ꓥ ꓟꓲ ꓕꓲ ꓣꓳ ꓙꓳˍ ꓕꓯ ꓠꓬ ꓕꓲ ꓣꓳ ꓠꓬ ꓬꓲ ꓒꓴ ꓙꓳˍ ꓟ ꓢꓴ ꓔꓯ ꓬꓰ ꓙꓳˍ꓾ ꓠꓻ ꓢꓴ ꓒꓬꓽ ꓢꓴ ꓔꓯ ꓬꓰ ꓙꓳˍ ꓥ꓾ ꓫꓸ ꓟꓶ ꓤ ꓔꓯ ꓬꓰ ꓙꓳˍ꓾ ꓢꓴ ꓔꓯ ꓥꓪꓸ ꓖꓶ꓾ ꓢꓴ ꓔꓯ ꓔ ꓙ ꓥ꓾ ꓘꓹ ꓗꓪ ꓮꓸ ꓫꓵ ꓟꓽ ꓞꓹ ꓟꓽ ꓡꓳ ꓙꓳˍ ꓬꓲ ꓫꓬꓹ ꓖꓶ꓾ ꓙ ꓖꓴ ꓖꓶ ꓫꓬꓹ ꓖꓶ꓿ ꓕꓱ ꓟ ꓕꓱ ꓟ ꓮ ꓡꓲ ꓥ ꓬꓲ ꓠꓲꓹ ꓦꓯꓸ ꓟꓽ ꓠꓲꓹ ꓦꓯꓸ꓿ ꓐꓴ ꓶ ꓟꓽ ꓐꓴ ꓡ ꓔꓲ ꓢ ꓡꓰꓳ꓿ ꓢꓴ ꓟꓽ ꓔꓴ ꓕꓯ ꓬꓲ ꓔꓴ꓾ ꓢꓴ ꓟꓽ ꓬꓰ ꓟ ꓬꓲ ꓬꓰ꓾ ꓢꓴ ꓠꓬ ꓮꓽ ꓘꓶꓸ ꓠꓶꓽ ꓫꓱꓽ ꓧꓹ ꓚꓬꓹ ꓬꓲ ꓠꓬ ꓟꓲ ꓒꓬꓽ ꓬꓰꓳ꓿ ꓮ ꓕꓯ ꓕꓲ ꓬꓰ ꓢꓴ ꓮ ꓕꓲ ꓟ ꓠꓬ ꓒꓴ ꓡꓯꓸ ꓮꓽ ꓘꓶꓸ ꓠꓲꓹ ꓦꓯꓸ ꓗꓪ ꓐꓯˍ ꓮ ꓡꓲ ꓐꓯˍ ꓣꓳ꓿ ꓮ ꓡꓲ ꓐꓯˍ ꓕꓲ ꓟ ꓮꓽ ꓟ ꓬꓲ ꓤ ꓥ ꓮꓽ ꓘꓶꓸ ꓡ ꓔꓲ ꓥꓳ꓾ ꓮꓽ ꓘꓶꓸ ꓧꓪ ꓞꓲꓽ ꓥꓳ ꓕꓲ ꓐꓯˍ ꓟ ꓥ꓿ ꓮꓽ ꓘꓶꓸ ꓕꓲ ꓖꓳ ꓕꓯ ꓕꓱ ꓡꓱ ꓬꓰ ꓕꓯ ꓟꓬꓽ ꓡ ꓐꓶꓻ ꓡ꓿ ꓮ ꓟꓶ ꓣꓳ ꓡꓰ ꓢꓴ ꓐꓴ ꓒꓴ ꓔꓯ ꓟꓳꓻ ꓡꓰ ꓬꓰ ꓔꓬ꓿ ꓮ ꓡꓲ ꓫꓸ ꓒꓵꓽ ꓔꓬ ꓠꓲꓸ ꓟꓲ ꓥꓪ ꓕꓲ ꓜꓲ ꓐꓯ ꓠꓲꓹ ꓫꓵ ꓮ ꓟꓶ ꓣꓳ ꓕꓲ ꓗꓪ ꓚꓬꓹ ꓢꓴ ꓚ ꓟꓽ ꓛꓲ ꓡ ꓚꓬꓹ ꓢꓴ ꓟꓬ ꓪꓽ ꓙꓳ ꓡꓰ ꓪꓽ ꓛꓲ ꓟꓽ ꓚꓬꓹ ꓢꓴ ꓟꓬ ꓪꓽ ꓙꓳ ꓛꓲ ꓟꓽ ꓚꓬꓹ ꓢꓴ ꓡꓯꓼ ꓒꓯꓹ ꓕꓯ ꓠꓬ ꓚ ꓟꓽ ꓛꓲ ꓟꓽ ꓚꓬꓹ ꓢꓴ ꓮ ꓟꓶ ꓚ ꓟꓽ ꓛꓲ ꓟꓽ ꓚꓬꓹ ꓢꓴ ꓟꓲ ꓚꓳ ꓚꓬꓹ ꓚꓬꓹ ꓛꓲ ꓓ ꓚꓬꓹ ꓚꓬꓹ ꓡꓯꓼ ꓒꓯꓹ ꓕꓶꓻ ꓔꓯ ꓛꓲ ꓟꓽ ꓡꓯꓼ ꓒꓯꓹ ꓕꓶꓻ ꓮ ꓟꓬꓹ ꓚꓬꓹ ꓔꓯ ꓟꓯꓼ ꓢꓳ ꓚꓬꓹ ꓢꓴ ꓡꓯꓼ ꓒꓯꓹ ꓕꓶꓻ ꓕꓯ ꓠꓬ ꓟꓯꓼ ꓢꓳ ꓚꓬꓹ ꓟꓯꓼ ꓢꓳ ꓮ ꓟꓬꓹ ꓙꓳ ꓮ ꓟꓶ ꓣꓳ ꓡꓰ ꓢꓴ ꓗꓳ ꓡꓳ ꓗꓪ ꓣꓳ ꓘꓶꓸ ꓗꓸ ꓬꓰ ꓫꓬ ꓟꓬ ꓡꓯꓼ ꓟ ꓮꓸ ꓫꓵ ꓥ꓿ ꓣꓳ ꓮꓸ ꓢ ꓐꓬ ꓦꓲ ꓠꓬꓲ ꓣꓳ ꓒꓴ ꓕꓱ ꓟ ꓔꓯ ꓙꓲ ꓖꓴ ꓙꓳ ꓟ ꓟꓬꓱꓽ ꓬꓰ ꓟ ꓣꓳ ꓘꓶꓸ ꓟꓽ ꓖꓴ ꓙꓳ ꓧꓳ꓿ ꓥꓪ ꓟꓬ ꓙꓳ ꓟ ꓠꓴ ꓢꓷꓸ ꓡꓰ ꓟ ꓥꓪ ꓘꓶꓸ ꓙꓳ ꓥ꓿ ꓙꓳ ꓧꓶ ꓟꓽ ꓙꓳ ꓐꓯ ꓗꓷ ꓧꓳ ꓙ ꓥꓪ ꓬꓰ ꓫꓬ ꓟꓽ ꓙꓳ ꓕꓲ ꓐꓯ ꓥ꓿ ꓮꓽ ꓘꓶꓸ ꓟꓽ ꓙꓳ ꓐꓯ ꓣꓳ ꓔꓯ ꓣꓳ ꓙꓱ ꓠꓬꓲ ꓮꓽ ꓢꓲ ꓞꓲ ꓟꓽ ꓙꓳ ꓧꓶ ꓬꓰ ꓟ ꓙꓳ ꓓꓻ ꓟ ꓒꓲ ꓡꓯ ꓟꓶ ꓡꓰ ꓗꓪ ꓣꓳ ꓟꓽ ꓖꓪ ꓙꓱ ꓖꓪ ꓟꓳ ꓧꓳ꓿ ꓮ ꓟꓶ ꓣꓳ ꓦ ꓡꓱ ꓢꓴ ꓗꓳ ꓡꓳ ꓗꓪ ꓠꓬ ꓢꓴ ꓐꓶ ꓬꓰ ꓕꓯ ꓝꓲ ꓟꓽ ꓐꓯ ꓗꓽ ꓬꓰ ꓟꓽ ꓐꓯ ꓟꓽ ꓥ꓿ ꓞꓳ ꓫꓵꓽ ꓔꓲ ꓔꓲ ꓫꓵꓽ ꓗꓷ ꓢꓴ ꓠꓬ ꓗꓳ ꓕꓳ ꓙꓳ ꓢ ꓢꓳ ꓮꓸ ꓢ ꓐꓯ ꓟ ꓕꓲ ꓙꓳ ꓗꓽ ꓬꓰ ꓗꓽ ꓡꓬ ꓬꓲ ꓫꓵꓽ ꓠꓬ ꓘꓹ ꓡ ꓡꓳ ꓪ ꓬꓲ ꓮ ꓘꓴ ꓞꓳ ꓬꓲ ꓮ ꓕꓲ ꓫꓵꓽ ꓟ ꓗꓷ ꓡꓰ ꓬꓲ ꓮꓸ ꓢ ꓒꓴ ꓟꓬ ꓙꓳ ꓠꓽ ꓢꓲ 200 ꓡ ꓙꓳ ꓒꓴ ꓕꓱ ꓟ ꓬꓲ ꓮ ꓞꓳ ꓐꓳ ꓥ ꓟꓽ ꓥ꓿ ꓒꓴ ꓧꓶꓽ ꓒꓴ ꓐꓯ ꓒꓴ ꓔꓯ ꓟ ꓢꓶꓽ ꓧꓳ ꓦꓲ ꓠꓬꓲ ꓔ ꓧꓳ ꓕꓯ ꓬꓲ ꓮ ꓒꓴ ꓕꓲ ꓟꓬ ꓙꓳ ꓬꓲ ꓮ ꓗꓳ ꓕꓳ ꓟ ꓬꓲ ꓮ ꓗꓳ ꓕꓳ ꓕꓱ ꓟ ꓮꓸ ꓫꓵ ꓪ ꓔꓴ ꓡꓳ ꓧꓳ ꓔ ꓐꓯ ꓠꓬ ꓘꓰ-ꓓꓲ ꓬꓴ-ꓠꓬꓲ ꓐꓯ ꓟ ꓙꓳ꓿ ꓘꓰ-ꓓꓲ ꓬꓴ-ꓠꓬꓲ ꓠꓬ ꓡꓰ ꓬꓰ ꓐꓯ ꓕꓯ ꓠꓬ ꓔꓯ ꓥꓳ ꓠꓴ ꓥꓪ ꓣꓳ ꓚ ꓟꓪ ꓛꓲ ꓟꓽ ꓣꓳ ꓚ ꓟꓪ ꓟꓯꓸ ꓦꓴ ꓢꓳ ꓘꓰ-ꓓꓲ ꓬꓴ-ꓠꓬꓲ ꓕꓲ ꓟ ꓙꓳ꓿ ꓚ ꓟꓪ ꓛꓲ ꓡ ꓗꓷ ꓘꓰ-ꓓꓲ ꓬꓴ-ꓠꓬꓲ ꓦ ꓡꓱ ꓢꓴ ꓘꓰ-ꓓꓲ ꓬꓴ-ꓠꓬꓲ ꓙꓳ꓿ ꓖꓳ ꓕꓯ ꓠꓬ ꓬꓰ ꓗꓪ ꓒꓴ ꓕꓲ ꓡꓯꓸ ꓔꓯ ꓦꓲ ꓬꓲ ꓡꓲꓽ ꓙꓳ꓾ ꓬꓲ ꓡꓲꓽ ꓫꓬ ꓠꓴ ꓒꓴ ꓙꓳ ꓟ ꓮ ꓟꓬ ꓐꓽ ꓐꓯ ꓠꓲꓹ ꓔꓶ ꓡꓰ ꓟ ꓟꓬ ꓐꓽ ꓐꓯ ꓖꓪ ꓫꓬꓼ ꓐꓽ ꓢꓴ ꓔꓯ ꓧꓹ ꓓꓵꓽ ꓙꓽ꓾ ꓖꓪ ꓐꓳ ꓢꓴ ꓕꓽ ꓓꓵꓽ ꓙꓽ꓾ ꓖꓪ ꓫꓬꓼ ꓐꓽ ꓢꓴ꓾ ꓫꓬꓼ ꓐꓽ ꓢꓴ ꓕꓱ ꓟ ꓡꓰ ꓕꓲ ꓧꓪꓸ ꓗꓷ ꓡ ꓐ ꓡ ꓟ ꓔꓯ ꓧꓹ ꓓꓵꓽ ꓙꓽ ꓦꓲ ꓬꓲ ꓠꓬ ꓮ ꓐ ꓕꓲ ꓟ ꓪ ꓠꓬ ꓢ ꓔꓴ ꓐꓽ ꓢꓲ ꓧꓪ ꓟꓶ ꓘꓪ ꓮ ꓡ ꓔꓴ ꓢꓪ ꓡꓯ ꓥ ꓘꓹ ꓔ ꓪ ꓟꓳ ꓠꓬ ꓢ ꓔꓴ ꓐꓽ ꓮ ꓫꓵ ꓑꓳ ꓔꓴ ꓢ ꓔꓴ ꓐꓽ ꓢꓪ ꓐꓯ ꓕꓯ ꓬꓰ ꓕꓲ ꓠꓬꓲ ꓪ ꓟꓳ ꓟ ꓓ ꓡ ꓗ ꓬꓲ ꓛꓬ ꓟꓬꓱꓽ ꓬꓰ ꓪ ꓟ ꓥ꓿ ꓢ ꓔꓴ ꓐ ꓐꓯ ꓡꓯ꓿ ꓢ ꓔꓴ ꓐ ꓘꓴ ꓠꓯꓸ ꓪ ꓔꓳ ꓬꓰ ꓟꓬ ꓧꓪ ꓗꓷ ꓐ ꓡ꓿ ꓢ ꓦꓬꓼ ꓐ ꓗꓷ ꓟꓴ ꓐ ꓡ ꓬꓲ ꓕꓲ ꓦꓬꓼ ꓐ ꓗꓷ ꓐ ꓡ ꓐ ꓕꓲ ꓟ ꓕꓲ ꓦꓬꓼ ꓗꓷ ꓞꓲ ꓣꓳ ꓙꓳ ꓕꓯ ꓟꓬ ꓙꓳ꓿ ꓕꓲ ꓦꓬꓼ ꓐ ꓞꓲ ꓣꓳ ꓕꓲ ꓔꓴ ꓥ ꓕꓲ ꓦꓬꓼ ꓣꓳ ꓙꓳ ꓕꓯ ꓟꓬ ꓙꓳ꓿ ꓖꓳ ꓕꓯ ꓣꓳ ꓚ ꓟ ꓛꓬ ꓟ ꓪ ꓣꓳ ꓡꓰ ꓢꓴ ꓦ ꓡꓱ ꓢꓴ ꓕꓲ ꓦꓬꓼ ꓣꓳ ꓙꓳ ꓥꓳ꓿ ꓮ ꓟꓬ ꓙꓳ꓿ ꓕꓲ ꓔꓴ ꓢꓲ ꓠꓬ ꓙꓳ ꓐ ꓠꓴ ꓐꓯ ꓙꓳ ꓠꓴ ꓐꓯ ꓟꓬ ꓥ꓿ ꓕꓲ ꓔꓴ ꓣꓳ ꓟ ꓕꓲ ꓣꓳ ꓕꓲ ꓦꓬꓼ ꓐ ꓕꓲ ꓟ ꓕꓲ ꓣꓳ ꓕꓲ ꓦꓬꓼ ꓗꓷ ꓕꓯ ꓕꓲ ꓔꓴ ꓣꓳ ꓪ ꓟꓬ ꓓꓳ ꓡ꓿ ꓕꓲ ꓦꓬꓼ ꓔꓴ ꓠꓴ ꓥ ꓥꓪ꓿ ꓕꓲ ꓦꓬꓼ ꓔꓴ ꓥꓪ ꓥ ꓟ ꓥ꓿ ꓕꓲ ꓦꓬꓼ ꓔꓴ ꓠꓲꓹ ꓠꓬ ꓐ ꓕꓲ ꓟ ꓕꓲ ꓦꓬꓼ ꓔꓴ ꓮ ꓔꓯ ꓕꓲ ꓘꓳ ꓕꓯ ꓮ ꓟ ꓮ ꓟꓬ ꓔꓴ ꓪ꓿ ꓕꓲ ꓡ ꓠꓬꓲ ꓫꓬ ꓪ ꓟ ꓥ꓿ ꓕꓲ ꓡ ꓠꓬꓲ ꓫꓬ ꓕꓯ ꓣꓳ ꓡꓰ ꓢꓴ ꓕꓯ ꓦ ꓡꓱ ꓢꓴ ꓚ ꓟ ꓛꓬ ꓟ ꓢꓴ ꓕꓲ ꓘꓳ ꓟ ꓕꓲ ꓡ ꓠꓬꓲ ꓫꓬ ꓙꓳ꓿ ꓕꓲ ꓡ ꓠꓬꓲ ꓫꓬ ꓙꓳ ꓟ ꓔꓯ ꓥꓳ ꓟ ꓒ ꓠꓴ ꓪ ꓡꓳ ꓕꓯ ꓔꓶ ꓣꓱꓽ ꓬꓯꓼ ꓖꓳ ꓐꓳ ꓡꓰ ꓢ ꓙꓰ ꓓꓻ ꓬꓰ ꓒꓴ ꓟꓬ ꓖꓪ ꓬꓲ ꓘꓰ ꓓꓳ ꓗꓰ ꓒꓬꓽ ꓢꓪ ꓐꓯ ꓖꓪ ꓟ ꓖꓪ ꓙꓳ ꓕꓽ ꓖꓬ ꓕꓱ ꓣꓳ ꓜꓴ ꓒꓴ ꓟ ꓠꓴ ꓛꓲ ꓔꓯ ꓠꓴ ꓟꓬꓱꓽ ꓤ ꓠꓴ ꓔꓯ ꓔ ꓡꓲ ꓡ ꓬꓲ ꓐꓬꓱꓽ ꓗꓷ ꓔꓬ ꓗꓷ ꓕꓲ ꓡ ꓠꓬꓲ ꓢꓯꓹ ꓟ ꓕꓲ ꓡ ꓠꓬꓲ ꓢꓯꓹ ꓢ ꓓꓻ ꓠꓴ ꓐꓯ ꓓꓯ ꓡ ꓟ ꓓꓯ ꓡ ꓓꓯ ꓡꓳ꓿ ꓮ ꓔꓯ ꓠꓬꓲ ꓘꓳ ꓢ ꓘꓳ ꓗꓷ ꓐꓯ ꓕꓲ ꓡ ꓠꓬꓲ ꓢꓯꓹ ꓢ ꓓꓻ ꓠꓴ ꓐꓯ ꓟꓽ ꓓꓻꓳ꓿ ꓕꓱ ꓟ ꓑꓶꓸ ꓓꓴ ꓢꓴ ꓠꓬ ꓡꓳ ꓒꓯꓹ ꓬꓰ ꓐ ꓙꓳ ꓥ ꓟꓯꓸ ꓘꓳ ꓟꓲ ꓢꓴ ꓠꓬ ꓡꓳ ꓡꓰ ꓔꓶ ꓐ ꓡ ꓥ ꓥꓪ ꓠꓴ ꓐꓯ ꓒꓴ ꓖꓳ ꓟ ꓡ ꓞꓳ ꓡ ꓔ ꓒ ꓕꓯ ꓞꓳ ꓬꓲ ꓙꓳ ꓒꓴ ꓡ ꓐꓯ ꓦ ꓟ ꓢꓴ ꓔꓶ ꓔꓶ ꓧꓪ ꓬꓰ ꓗꓷ ꓡꓶ ꓕꓲ ꓔꓶ ꓧꓳ ꓗꓪ ꓘꓹ ꓡ ꓕꓲ ꓔꓶ ꓧꓳ ꓗꓪ ꓡ ꓧꓶ ꓔꓶ ꓧꓳ ꓗꓪ ꓮ ꓣꓳ ꓡꓰ ꓢꓴ ꓠꓬ ꓮ ꓟ ꓓ ꓟ ꓣꓳ ꓡꓰ ꓢꓴ ꓠꓬ ꓡꓲ ꓒꓲ ꓧꓶ ꓗꓷ ꓐꓬ ꓥꓳ꓿ ꓡꓲ ꓢꓴ ꓟ ꓧꓶ ꓮ ꓫꓵ ꓞꓳ ꓫꓵ ꓢꓯꓼ ꓐꓬ ꓥꓳ꓿ ꓮ ꓡꓲ ꓔꓱꓹ ꓠꓬ ꓧꓶ ꓟ ꓐꓲ ꓫꓵ ꓕꓲ ꓪꓽ ꓟ ꓙꓳ ꓥ꓿ ꓢꓴ ꓠꓱꓸ ꓐꓯ ꓫꓵ ꓪꓰ ꓐꓲ ꓢꓴ ꓙꓳ ꓦꓲ ꓢꓴ ꓙꓳ ꓣꓳ ꓡꓯꓸ ꓟꓯ ꓛꓬ ꓡꓰ ꓐꓲ ꓐꓲ ꓥꓳ꓿ ꓞꓳ ꓑ ꓧꓶ ꓓꓻ ꓢꓴ ꓡꓰ ꓥꓳ꓿ ꓖꓳ ꓡꓱ ꓥ ꓟꓲ ꓔ ꓚꓬ ꓟꓬꓱꓽ ꓬꓰ ꓐꓯ ꓖꓪ ꓙꓳ ꓢ ꓖꓳ ꓟ ꓑꓶꓸ ꓓꓴ ꓣꓳ ꓡꓰ ꓢꓴ ꓔꓯ ꓕꓱ ꓡꓰ ꓗꓹ ꓬꓰ ꓚꓬ ꓥꓳ꓿ ꓮ ꓟꓶ ꓣꓳ ꓡꓰ ꓢꓴ ꓙꓳ ꓙꓳ ꓠꓸ ꓦꓬꓼ ꓐꓯ ꓠꓸ ꓦꓬꓼ ꓕꓲ ꓘꓳꓼ ꓟꓬ ꓡꓰ꓾ ꓠꓱ ꓠꓬꓲ ꓐꓯ ꓠꓱ ꓠꓬꓲ ꓕꓲ ꓘꓳꓼ ꓟꓬ ꓡꓰ꓾ ꓕꓲ ꓘꓳꓼ ꓟꓬ ꓡꓰ ꓕꓯ ꓣꓳ ꓒꓴ ꓥꓪ ꓕꓳ ꓕꓲ ꓟ ꓟꓬ ꓘꓳꓼ ꓡꓰ꓿ ꓕꓲ ꓦꓬꓼ ꓧꓪ ꓗꓷ ꓧꓪ ꓕꓯ ꓮ ꓟꓬ ꓘꓳꓼ ꓡꓰ꓿ ꓕꓲ ꓡ ꓠꓬꓲ ꓢꓯꓹ꓾ ꓠꓬꓲ ꓘꓳꓼ ꓕꓯ ꓮ ꓟꓬ ꓗꓷ ꓡꓰ꓿ ꓠꓬꓲ ꓡ ꓡꓰ ꓢꓯꓹ꓾ ꓢ ꓘꓳꓼ ꓕꓯ ꓮ ꓟꓬ ꓗꓷ ꓡꓰ꓿ ꓢ ꓡ ꓞꓳ ꓢꓯꓹ꓾ ꓡꓲ ꓘꓳꓼ ꓕꓯ ꓮ ꓟꓬ ꓗꓷ ꓡꓰ꓿ ꓡꓲ ꓡ ꓦꓬꓼ ꓢꓯꓹ꓾ ꓣꓳ ꓡꓲ ꓢꓴ ꓡꓳꓸ ꓕꓯ ꓙꓳ ꓚꓪ ꓟꓽ ꓥ꓿ ꓣꓳ ꓡꓲ ꓢꓴ ꓡꓳꓽ ꓙꓳ ꓚꓪ꓾ ꓣꓳ ꓡꓲ ꓢꓴ ꓦꓴ ꓦꓲ ꓙꓳ ꓚꓪ ꓟꓽ ꓥ꓿ ꓙꓳ ꓚꓪ ꓟꓽ ꓙꓳ ꓚꓪ꓿ ꓣꓳ ꓡꓲ ꓢꓴ ꓟꓸ ꓟꓲ ꓢꓴ ꓦꓬꓼ ꓔꓳ ꓙꓳ ꓚꓪ꓿ ꓖꓳ ꓣꓳ ꓒꓴ ꓙꓳ ꓟ ꓒꓴ ꓙꓳ ꓡ ꓟ ꓞꓲ ꓐꓱ ꓡꓰ ꓕꓯ ꓥ ꓟꓲ ꓓꓶꓽ ꓦꓲ ꓪꓴ-ꓢ ꓟꓬꓱꓽ ꓬꓰ ꓚꓰ꓿ ꓣꓳ ꓡꓲ ꓢꓴ ꓮꓽ ꓙꓵ ꓔ ꓧꓪ ꓕꓯ ꓕꓲ ꓙꓵꓽ ꓬꓰ ꓦꓲ ꓟ ꓫꓵꓽ ꓦꓬꓼ ꓞꓲ ꓐꓱ ꓓꓶꓸ ꓕꓯ ꓟꓽ ꓦ ꓡꓱ ꓢꓴ ꓟꓬ ꓘꓳ ꓜꓲ ꓫꓬꓹ ꓐꓯ ꓠꓴ ꓮ ꓡꓲ ꓬꓰ ꓬꓲ ꓠꓹ ꓔ ꓡꓳ ꓬꓰ ꓐꓯ ꓟꓬ ꓘꓳ ꓜꓲ ꓡ ꓒꓳ ꓔꓶ ꓫꓬꓹ ꓡ ꓡꓲ ꓬꓰ꓿ ꓖꓳ ꓡꓱ ꓥ ꓟꓲ ꓣꓳ ꓦ ꓡꓱ ꓢꓴ ꓬꓰ ꓟꓸ ꓖꓶ ꓣꓳ ꓬꓰ ꓖꓳ ꓕꓯ ꓣꓳ ꓛꓵꓽ ꓟꓶ ꓓ ꓕꓲ ꓛꓵꓽ ꓓꓵꓽ ꓬꓰ ꓕꓯ ꓒꓴ ꓛꓵꓽ ꓟꓶ ꓓ꓾ ꓛꓵꓽ ꓟꓶ ꓓ꓾ ꓛꓵꓽ ꓟꓶ ꓓꓻꓳ꓿ ꓛꓵꓽ ꓟꓶ ꓓꓻ ꓟ ꓡꓰ ꓟꓽ ꓞꓲ ꓕꓲ ꓘꓳꓼ ꓑꓯ ꓥꓶ ꓑ ꓒꓳꓹ ꓟ ꓙꓳ ꓬꓰ ꓙꓳ ꓬꓰ ꓡ ꓟ ꓥꓶ ꓑ ꓒꓳꓹ꓿ ꓮ ꓠꓯ ꓕꓯ ꓟ ꓕꓯ ꓫꓵꓽ ꓐꓯ ꓫꓵꓽ ꓙꓳ ꓬꓰ ꓔꓲ ꓕꓲ ꓜꓲꓽ ꓠꓴ ꓒꓴ ꓟꓬ ꓐꓽ ꓗꓷ ꓔꓺꓳ ꓐꓯ ꓠꓴ ꓛ ꓑ ꓠꓸ ꓗꓰ ꓙꓳ ꓬꓰ ꓛ ꓑ ꓠꓸ ꓗꓰ꓿ ꓠꓱꓸ ꓐꓯꓼ ꓖꓰ ꓛꓵꓽ ꓥꓳ ꓐꓯ ꓔꓯ ꓠꓴ ꓐꓶ ꓟꓽ ꓘꓴ ꓠꓴ ꓕꓲ ꓜꓲꓽ ꓫꓵꓽ ꓧꓪꓸ ꓟꓽ ꓧ ꓠꓴ ꓧꓪꓽ ꓗꓳ ꓓꓵꓽ ꓡꓳꓹ ꓬꓰ ꓟꓽ ꓥ꓿ ꓠꓴ ꓶꓻ ꓡꓯꓼ ꓟ ꓠꓴ ꓤ ꓟꓶ ꓤ ꓠꓱ ꓠꓴ ꓘꓶꓻ ꓡꓶꓽ ꓡꓯꓼ ꓪ꓿ ꓔꓳ ꓬꓰ ꓙꓳ ꓔꓳ ꓬꓰ ꓕꓯ ꓔꓯ ꓬꓰ ꓥ ꓮ ꓟꓲ ꓛꓰ ꓕꓳ ꓶ ꓙꓳ ꓮ ꓟꓲ ꓕꓲ ꓶ ꓥ ꓔꓯ ꓘꓰ ꓓꓰ ꓙꓳ ꓠꓯꓸ ꓪ ꓥꓳ ꓐꓯ ꓠꓴ ꓡꓯꓸ ꓟꓽ ꓬꓲ ꓡ꓿ ꓮꓸ ꓫꓵ ꓐꓯ ꓗꓪ ꓗꓳꓽ ꓗꓽ ꓙꓳ ꓦꓳ ꓟ ꓕꓯ ꓟꓵ ꓕꓲ ꓠꓵ ꓟꓵ ꓡꓳ ꓟ ꓗꓳꓽ ꓗꓽ ꓙꓳ ꓕꓯ ꓖꓳ ꓟ ꓪꓴꓸ ꓔꓴ ꓑꓳꓼ ꓬꓲ ꓩꓴ ꓡꓳ꓿ ꓕꓯ ꓟ ꓣꓳ ꓒꓴ ꓙꓳ ꓟ ꓔꓯ ꓡꓰ ꓦꓲ ꓠꓬꓲ ꓟꓬ ꓡ ꓚꓬ꓿ ꓥꓪ ꓠꓲꓹ ꓟꓲ ꓣꓳ ꓔꓯ ꓐꓯ ꓟ ꓣꓳ ꓔꓯ ꓟꓬ ꓦꓯꓸ ꓡꓯ ꓚꓰ ꓐꓯ ꓟ ꓥ꓿ ꓙꓲ ꓖꓴ ꓙꓳ ꓡ ꓚꓰ꓾ ꓪꓽ ꓡꓯꓽ ꓘꓳ ꓚꓰ꓾ ꓔ ꓡꓯꓽ ꓘꓳ꓾ ꓣꓳ ꓫꓬꓼ ꓕꓱ ꓟ ꓙꓳ ꓡ ꓬꓲ ꓠꓬꓲ ꓟꓬꓱꓽ ꓓꓽ ꓟ ꓬꓰ ꓠꓸ ꓬꓰ ꓟꓽ ꓓ꓿ ꓮꓽ ꓟ ꓟꓬꓱꓺ ꓗꓪ ꓐꓰ ꓪꓴꓽ ꓡ ꓚꓬ ꓐꓯ ꓣꓳ ꓔꓯ ꓪꓴ-ꓢ ꓟꓬꓱꓺ ꓗꓪ ꓐꓰ ꓟꓯꓸ ꓦꓴ ꓢꓴ ꓢꓴ ꓠꓽ ꓖꓶ ꓓꓵꓽ ꓙꓽ ꓠꓬꓲ꓾ ꓚ ꓪꓽ ꓛꓲ ꓡ ꓢꓴ ꓖꓶ ꓓꓵꓽ ꓙꓽ ꓠꓬꓲ꓿ ꓥ ꓮꓽ ꓟ ꓟꓬꓱꓽ ꓪ ꓟ ꓬꓰ ꓠꓹ ꓟꓽ ꓥ ꓠꓹ ꓕ ꓚ ꓪꓽ ꓛꓲ ꓟ ꓬꓰ ꓐꓯ ꓠꓴ ꓡꓳ ꓒꓴ ꓕꓲ ꓪꓽ ꓳ ꓩꓴ ꓡ ꓕ ꓑ ꓛꓳ ꓟ ꓬꓰ ꓩꓴ ꓡ ꓟ ꓬꓰ ꓡ ꓫꓸ ꓡ ꓟꓽ ꓫꓸ꓿ ꓚꓲ ꓟꓽ ꓧꓪ ꓡ ꓐꓯ ꓟ ꓡ ꓫꓸ ꓡꓯ꓿ ꓟꓯꓸ ꓦꓴ ꓢꓴ ꓢꓴ ꓟꓶ ꓑꓮꓲ ꓢꓴ ꓖꓶ ꓓꓵꓽ ꓙꓽ ꓣꓳ ꓦ ꓡꓱ ꓢꓴ ꓟꓬ ꓝꓮꓲ ꓙꓳ ꓟꓯꓸ ꓦꓴ ꓢꓴ ꓪ ꓠꓽ ꓘꓳ꓾ ꓑ ꓑꓯꓼ꓾ ꓠꓸ ꓦꓴ꓾ ꓡꓯꓼ ꓒꓲ ꓡꓳ꓾ ꓠꓽ ꓑꓮꓲ ꓕꓱ ꓟꓬ ꓝꓮꓲ ꓮ ꓠꓬꓲ ꓔꓳ ꓡꓲ ꓢꓴ ꓦ ꓡꓱ ꓢꓴ ꓬꓲ ꓔꓴ ꓟꓽ ꓞꓲ ꓐ ꓞꓲ ꓟꓽ ꓞꓲ ꓟꓽ ꓞꓲ꓿ ꓕꓱ ꓟ ꓒꓬꓱꓼ ꓡ ꓓꓰ ꓫꓵꓽ ꓒꓬꓱꓼ ꓡ ꓟꓽ ꓓ ꓫꓵꓽ ꓥ ꓕꓱ ꓟ ꓒꓬꓱꓼ ꓡ ꓓ ꓒꓬꓱꓼ ꓡ ꓟꓽ ꓓ꓿ ꓠꓻ ꓕꓲ ꓧꓪ ꓧꓪ ꓒꓴ ꓕꓱ ꓟ ꓡ ꓫꓱꓹ ꓖꓴ ꓟꓽ ꓙꓳ ꓡ ꓜꓴ ꓖꓴ ꓟꓽ ꓙꓳ ꓟꓽ ꓗꓷ ꓡꓰ ꓦ ꓗꓷ ꓡꓰ ꓡꓳ꓿ ꓣꓳ ꓬꓲ ꓙꓳ ꓮ ꓧꓳ ꓠꓹ ꓟ ꓬꓲ ꓚꓱꓹ ꓢꓯꓼ ꓕꓵꓼ ꓪ꓿ ꓕꓱ ꓟ ꓡꓰ ꓶꓻ ꓟꓽ ꓞꓲ ꓠꓱꓸ ꓐꓯ ꓙꓳ ꓟ ꓕꓱ ꓟ ꓕꓯ ꓫꓵꓽ ꓧꓹ ꓟ ꓗꓷ ꓬꓲ ꓛꓬ ꓥꓳ꓿